ꓮꓸ ꓫꓵ ꓥ ꓟꓲ ꓡꓵ ꓔꓬ ꓕꓽ ꓢꓲ ꓠꓲ ꓔꓲ ꓠꓲ ꓒꓬꓱꓼ ꓡꓳ ꓟ ꓥꓳ꓿ ꓟꓽ ꓡꓶꓸ ꓤ ꓫꓵꓻ ꓢꓴˍ ꓡꓰ ꓔꓲ ꓗꓹ ꓬꓰ ꓐꓯ ꓣꓳ ꓬꓲꓻ ꓐꓱ ꓕꓲ ꓟ ꓡꓰ ꓠꓲ ꓥ ꓠꓴ ꓮꓸ ꓙꓬ ꓓꓽ ꓗꓷ ꓦ ꓓꓴ ꓟ ꓡꓰ ꓠꓲ ꓦ ꓐ ꓕꓲ ꓟ ꓛꓲ ꓡꓳ ꓤ ꓐꓶꓽ ꓓꓰ ꓡꓰ ꓠꓬꓲ ꓡ ꓡ ꓕꓲ ꓔꓳ ꓞꓳ ꓤ ꓪꓴꓸ ꓠꓶ ꓥ ꓟꓲ ꓕꓲ ꓡꓰ ꓔꓲ ꓕꓲ ꓡꓶꓸ ꓤ ꓢꓲ ꓡꓰ ꓠꓲ ꓒꓬꓱꓼ ꓡ ꓓ ꓠꓬꓲ ꓣꓳ ꓪꓴ-ꓢ ꓡꓯꓼ ꓫꓵ ꓖꓶˍ ꓟ ꓥ ꓟꓲ ꓤ ꓠꓱ ꓐꓴ ꓥ ꓟꓲ ꓡꓯꓼ ꓫꓵ ꓪꓴꓸ ꓡꓰ ꓡꓯꓼ ꓫꓵ ꓡꓯꓼ ꓫꓵ ꓪꓴ-ꓢ ꓔꓯ ꓟꓳꓸ ꓗꓴꓸ ꓙꓲꓽ ꓙꓳˍ ꓟ ꓗꓪ ꓡꓯꓼ ꓫꓵ ꓡꓵ ꓡꓯꓼ ꓫꓵ ꓐ ꓡ ꓕ ꓑꓳꓸ ꓡꓵ ꓪꓴꓸ ꓤ ꓠꓲ ꓶꓻ ꓡꓰ ꓟ ꓒꓳꓹ ꓔꓬ ꓢꓴ ꓠꓬ ꓬꓲ ꓐꓶ ꓙꓳ ꓢꓴ ꓔꓯ ꓠꓬ ꓟꓬꓽ ꓠꓬꓲ ꓡꓳꓼ ꓗꓷ ꓥ ꓙꓳ꓿ ꓟꓽ ꓙꓳ ꓢꓴ ꓔꓯ ꓠꓬ ꓬꓲ ꓙꓳˍ ꓟ ꓡꓰ ꓣꓳ ꓔꓯꓹ ꓬꓰ ꓥ ꓐꓯ ꓕꓽ ꓠꓲ ꓢꓷꓸ ꓢꓴ ꓢꓷꓸ ꓢꓲ ꓠꓲ ꓣꓱꓽ ꓢꓴ ꓟ ꓠꓽ ꓠꓲ ꓡꓯꓼ ꓗꓪ ꓡꓯꓼ ꓫꓵ ꓣꓱꓽ ꓠꓬ ꓡꓯꓼ ꓫꓵ ꓣꓱꓽ ꓓꓴ ꓙꓳ꓿ ꓖꓳ ꓡꓱ ꓥ ꓟꓲ ꓐ ꓡ ꓖꓶ ꓠꓲ ꓟꓽ ꓪꓴꓸ ꓟꓽ ꓪꓴꓸ ꓠꓬꓹ ꓐꓯ ꓠꓬ ꓪꓴꓸ ꓠꓲ ꓙꓳˍ ꓓꓴ ꓟ ꓡꓰ ꓒꓲꓼ ꓖꓴ ꓕꓲ ꓗ ꓖꓳ ꓡꓱ ꓠꓬꓲ ꓤ ꓠꓱ ꓐꓴ ꓔꓯ ꓟꓬꓽ ꓘꓶꓽ ꓫꓸ ꓟꓳ ꓡꓯꓼ ꓫꓵ ꓪꓴꓸ ꓡꓰ ꓪꓴ-ꓢ ꓟꓲꓽ ꓗꓪ ꓪꓴ-ꓢ ꓡꓯꓼ ꓫꓵ ꓥ ꓟ ꓗꓪ ꓬꓲ ꓛꓲ ꓕꓲ ꓗꓶꓸ ꓤ ꓐꓴ ꓟꓴꓽ ꓗꓪ ꓡꓯꓼ ꓫꓴ ꓠꓽ ꓟꓽ ꓒꓲ ꓖꓳ ꓡꓱ ꓠꓬꓲ ꓠꓲꓹ ꓟ ꓠꓯꓸꓼ ꓗꓪ ꓪꓴ-ꓢ ꓔꓯ ꓙꓳ ꓒꓵꓽ ꓢꓲ ꓕꓱ ꓡꓱ ꓪꓴ-ꓢ ꓡꓰ ꓣꓳ ꓔꓯ ꓢꓯꓸ ꓔꓬ ꓝꓲ ꓪꓴꓸ ꓔꓯ ꓟꓲ ꓓꓳꓽ ꓖꓶ ꓠꓹ ꓟ ꓟꓴꓽ ꓖꓪ ꓖꓪ ꓟ ꓚꓬ ꓐꓶ ꓚꓬ ꓟ ꓙꓲ ꓗꓪ ꓥ ꓟꓲ ꓢꓲ ꓒꓽ ꓡꓰ ꓣꓳ ꓐꓱ ꓶ ꓢꓪꓸ ꓔ ꓥꓳ꓿ ꓠꓲꓹ ꓟ ꓕꓽ ꓙꓬ ꓡꓰ ꓠꓬꓲ ꓟꓲ ꓡꓴꓽ ꓘꓹ 11 ꓕꓱ 24 24 ꓝꓲꓸ 28 ꓝꓲꓸ ꓗꓪ ꓛꓲ ꓠꓲꓽ ꓬꓲꓼ ꓡ ꓟ ꓔꓯ ꓙ ꓟꓳ ꓠꓯꓼ ꓟ ꓐꓯˍ ꓟ ꓟꓸ ꓟꓲ ꓗꓪ ꓐꓰ ꓥ ꓪ꓿ ꓥꓪ ꓕꓲ ꓝꓲꓸ ꓮꓽ ꓙꓵ ꓢꓴ ꓕꓲ ꓝꓲꓸ ꓪꓴꓸ ꓡꓰ ꓵ ꓡꓰ ꓥ꓿ ꓥ 24 ꓵ ꓡꓰ ꓠꓴ ꓪꓽ ꓮ ꓡꓲ ꓕꓲ ꓑꓶ ꓔꓯꓹ ꓤ ꓖꓶ 25 ꓝꓲꓸ ꓟ ꓮꓽ ꓙꓵ ꓢꓴ ꓑ ꓫꓬꓼ ꓵ ꓡꓯ꓿ ꓥ ꓡꓰ 24 ꓟ ꓵ ꓥꓳ꓿ 11 ꓕꓱ 24 ꓝꓲꓸ ꓝꓮꓲ ꓬꓰ-ꓢꓴ ꓡꓰ ꓥꓶˍ ꓟ ꓦ ꓠꓬ ꓡ ꓞꓳ ꓗꓳ ꓓꓱꓽ ꓗꓪ ꓐꓰ ꓓꓳ ꓙꓰ ꓗꓸ ꓠꓯ ꓡꓲ ꓛꓲ ꓟꓵꓽ ꓚꓱꓹ ꓗꓪ ꓗꓳꓸ ꓙꓰ ꓢꓲ ꓠꓽ ꓓꓴ ꓧꓪ ꓟꓽ ꓟꓶˍ ꓠꓬꓲ ꓬꓲ ꓠꓬ ꓥꓪ ꓠꓽ ꓥꓪ ꓓꓳ ꓡ ꓖꓴ ꓦꓲ ꓗꓪ ꓬꓲꓼ ꓙꓰˍ ꓥꓳ ꓐꓯˍ ꓡꓳ꓿ ꓖꓳ ꓡꓱ ꓠꓬ ꓬꓲ ꓙꓰ ꓢꓲ ꓬꓲ ꓢꓲ ꓟꓽ ꓞꓲ ꓥꓶˍ ꓟ ꓠꓲꓽ ꓫꓵꓽ ꓟ ꓧꓳꓽ ꓔꓯꓹ ꓡ ꓢꓲ ꓠꓬꓲ ꓬꓲ ꓪꓽ ꓮꓽ ꓙꓵ ꓓꓵꓽ ꓡꓰ ꓢꓲ ꓖꓳ ꓗꓪ ꓔꓬ ꓡ ꓡꓳ꓿ ꓖꓳ ꓡꓱ ꓠꓬꓲ ꓡ ꓞꓳ ꓖꓳ ꓕꓲ ꓣꓳ ꓔꓯ ꓗꓸ ꓠꓯꓸ ꓗꓷ ꓡꓰˍ ꓟ ꓠꓬ ꓧꓶꓸ ꓕꓯ ꓟ ꓢꓲ ꓟꓽ ꓞꓲ ꓡꓰˍ ꓡꓳ ꓐꓯˍ ꓡꓳ꓿ ꓬꓰ-ꓢꓴ ꓡꓰ ꓮꓽ ꓙꓵ ꓕꓲ ꓪꓺꓼ ꓬꓰ-ꓢꓴ ꓡꓰ ꓟꓳ ꓖꓳ ꓡꓱ ꓥ ꓟꓲ ꓪꓴ-ꓢ ꓐꓰ ꓕꓲ ꓗꓹ ꓕꓯꓽ ꓢꓲ ꓟꓴꓽ ꓛꓳ ꓢꓴ ꓟꓽ ꓟꓬꓽ ꓠꓬꓲ ꓶꓻ ꓙꓳ ꓢꓴ ꓙꓳ ꓡꓳ ꓐꓯˍ ꓡꓳ꓿ ꓠꓬꓲ ꓟꓲ ꓡꓴꓽ ꓘꓹ ꓔꓳ ꓶ 11 ꓕꓱ 24 26 ꓝꓲ ꓠꓯꓸꓼ ꓗꓪ ꓐꓳ ꓔ ꓟ ꓟꓸ ꓟꓲ ꓠꓬ ꓬꓰ-ꓢꓴ ꓡꓰ ꓟꓸ ꓔ ꓟ ꓟꓸ ꓟꓲ ꓥ ꓢꓲ ꓡ ꓞꓳ ꓗꓴꓸ ꓓꓵ ꓗꓪ ꓠꓬ ꓠꓲꓽ ꓡꓰ ꓐꓲ ꓞꓹ ꓥꓳ꓿ ꓖꓳ ꓡꓱ ꓥ ꓟꓲ ꓬꓰ-ꓢꓴ ꓔꓯ ꓙꓵꓽ ꓢꓲ ꓘꓳ ꓣꓴ ꓡ ꓢꓲ ꓪꓴ-ꓢ ꓤ ꓠꓱ ꓒꓬꓱꓼ ꓡ ꓕꓯ ꓪꓴ-ꓢ ꓐꓯ ꓘꓶ ꓠꓲꓹ ꓟ ꓙꓱꓽ ꓗꓪ ꓖꓶ ꓢꓪꓸ ꓔ ꓕꓯ ꓥ ꓪꓴ-ꓢ ꓐꓯ ꓘꓶ ꓠꓬ ꓔꓳꓸ ꓡꓰ ꓐꓰ ꓗꓹ ꓥ꓿ ꓮꓸ ꓔꓳꓸ ꓟ ꓕꓲ ꓘꓶꓽ ꓠ ꓠꓹ ꓕꓲ ꓘꓶꓽ ꓘꓳ ꓣꓴ ꓢꓲ ꓠ ꓠꓹ ꓕꓯ ꓠꓲꓹ ꓟ ꓘꓴꓽ ꓗꓪ ꓮꓸ ꓔꓳꓸ ꓪꓴꓸ ꓡꓰ ꓓꓳ ꓡ ꓖꓴ꓿ ꓖꓳ ꓡꓱ ꓗꓹ ꓟ ꓡꓰ ꓐꓰ ꓪꓴ-ꓢ ꓐꓯ ꓘꓶ ꓓꓵꓽ ꓡ ꓠꓬꓲ ꓠꓲꓽ ꓠꓬ ꓗꓳꓸ ꓐꓳ ꓕꓲ ꓙꓰ ꓪꓴ-ꓢ ꓐꓯ ꓘꓶ ꓓꓵꓽ ꓟ ꓬꓲ ꓐꓽ ꓢꓲ ꓖꓰ ꓟꓯꓸ ꓠꓲꓽ ꓠꓬ ꓔ ꓗꓳꓸ ꓓꓵꓽ ꓡ ꓕꓱ ꓡꓱ ꓔꓳꓸ ꓫꓬꓹ ꓐꓷ꓿ ꓠꓲꓽ ꓠꓬ ꓡ ꓞꓳ ꓗꓳ ꓓꓱꓽ ꓗꓪ ꓐꓰ ꓓꓳ ꓙꓰ ꓢꓲ ꓥꓶˍ ꓟ ꓦ ꓟꓽ ꓫꓬ ꓠꓲꓽ ꓠꓬ ꓡ ꓞꓳ ꓗꓳ ꓓꓱꓽ ꓗꓪ ꓐꓰ ꓓꓳ ꓙꓰ ꓕꓯ ꓬꓲ ꓪꓴꓽ ꓧꓶ ꓠꓽ ꓙꓳ ꓟꓽ ꓙꓳ ꓙꓳ꓿ ꓬꓲ ꓮ ꓗꓪ ꓙꓰ ꓡꓰ ꓠꓲ ꓢꓲ ꓘꓴꓽ ꓗꓹ ꓘꓴꓽ ꓡꓱꓽ ꓡꓰ ꓠꓲ ꓗꓹ ꓟ ꓛꓲ ꓞꓳ ꓤ ꓗꓳ ꓓꓱꓽ ꓡꓰ ꓡꓱꓽ ꓠꓲꓹ ꓫꓵ ꓞꓳ ꓤ ꓗꓳ ꓓꓱꓽ ꓠꓬ ꓡꓱꓽ ꓡꓰ ꓡꓱ ꓪꓴꓸ ꓡꓰ ꓞꓳ ꓤ ꓕꓲ ꓕꓲ ꓟ ꓥꓳ ꓫꓬ ꓠꓲ ꓪꓴꓸ ꓡꓰ ꓬꓲ ꓦ ꓟ ꓪꓴꓸ ꓗꓪ ꓞꓳ ꓤ ꓔꓯ ꓡꓱꓽ ꓠꓲꓹ ꓫꓵ ꓥ ꓙꓳ꓿ ꓖꓳ ꓡꓱ ꓥ ꓟ ꓑꓶꓸ ꓓꓴ ꓠꓲꓽ ꓬꓲꓼ ꓡ ꓠꓹ ꓟ ꓗꓪ ꓙꓰ ꓥ ꓟꓲ ꓔ ꓑꓳꓸ ꓔꓲ ꓠꓲ ꓘꓴꓽ ꓔꓱꓹ ꓠꓬꓲ ꓡ ꓢꓲ ꓥ ꓙꓳ꓿ ꓡ ꓞꓳ ꓕꓲ ꓟ ꓟ ꓡꓰ ꓔ ꓢꓲ ꓮ ꓡꓲ ꓥ ꓢꓲ ꓓꓵꓽ ꓠꓸ ꓢꓲ ꓟꓽ ꓓꓵꓽ ꓠꓸ ꓢꓲ ꓙꓲ ꓓꓻ ꓢꓲ ꓟꓽ ꓙꓲ ꓓꓻ ꓢꓲ ꓐꓯ ꓓꓴ ꓟ ꓕꓱ ꓡꓱ ꓔꓱꓹ ꓠꓬꓲ ꓡ ꓥ ꓚꓳ ꓬꓲꓼ ꓡ ꓥ ꓕꓲ ꓐꓯ꓿ ꓪꓴꓸ ꓡꓰ ꓚꓳ ꓬꓲꓼ ꓡ ꓕꓯ ꓡ ꓞꓳ ꓐꓳ ꓟ ꓠꓲꓹ ꓟ ꓠꓯꓸꓼ ꓗꓪ ꓡꓳꓸ ꓠꓬ ꓕꓯ ꓠꓲꓽ ꓡ ꓠꓹ ꓟ ꓬꓲ ꓒꓲꓼ ꓡꓯꓼ ꓔ ꓟ ꓔꓯ ꓟꓳꓻ ꓕꓯ ꓪꓴꓸ ꓕꓲ ꓗꓪ ꓬꓲ ꓒꓲꓼ ꓒꓬꓹ ꓢꓴ ꓐꓷ ꓬꓲ ꓢꓲ ꓟꓽ ꓞꓲ ꓡ ꓔꓲ ꓟ ꓪꓽ ꓙ ꓟ ꓠꓲꓽ ꓫꓵꓽ ꓟ ꓧꓳꓽ ꓔꓯ ꓡ ꓢꓲ ꓠꓲ ꓖꓳ ꓗꓪ ꓝꓮꓲ ꓓꓵꓽ ꓡ ꓥ ꓐꓰ ꓪꓴ-ꓢ ꓕꓳ ꓗꓪ ꓬꓰ-ꓢꓴ ꓡꓰ ꓕꓱ ꓟ ꓠꓬ ꓬꓰ-ꓢꓴ ꓡꓰ ꓟꓸ ꓔ ꓟ ꓐꓯ ꓘꓶ ꓕꓱ ꓟ ꓥꓳ꓿ ꓠꓲꓽ ꓬꓲꓼ ꓡ ꓠꓹ ꓟ ꓬꓲ ꓚꓱꓹ ꓬꓲ ꓒꓲꓼ ꓮ ꓡꓲ ꓫꓵꓽ ꓥ ꓐꓯˍ ꓟ ꓗꓪ ꓐꓰ ꓠꓲꓽ ꓬꓲꓼ ꓡ ꓚꓱꓹ ꓒꓴ ꓔ ꓟ ꓠꓬ ꓮꓸ ꓫꓵ ꓪꓴꓸ ꓠꓬꓲ ꓠꓲꓽ ꓟ ꓓꓵꓽ ꓡ ꓠꓹ ꓬꓲ ꓗꓹ ꓘꓶꓽ ꓟ ꓡꓰ ꓕꓲ ꓒꓲꓽ ꓟ ꓥ ꓐꓯˍ ꓟ ꓗꓪ ꓐꓰ ꓢꓪꓸ ꓠꓬ ꓕꓯ ꓬꓳ-ꓦ ꓕꓳ ꓶ 12 ꓕꓱ 6 ꓝꓲꓸ ꓗꓪ ꓬꓳ-ꓦ 12 ꓕꓱ 6 ꓝꓲꓸ ꓬꓲ ꓕꓱ ꓡꓱ ꓐꓯˍ ꓟ ꓠꓽ ꓞꓳ ꓫꓸ ꓔꓯ ꓙꓽ ꓗꓪ ꓠꓬꓲ ꓟꓽ ꓥ꓿ ꓬꓲ ꓠꓽ ꓒꓴ ꓫ ꓢꓴ ꓥ ꓢꓲ ꓒꓴ ꓗꓶ ꓕꓴꓽ ꓗꓪ ꓗꓶ ꓔ ꓟ ꓒꓴ ꓘꓴꓽ ꓚꓳ ꓡꓰ ꓠꓬꓲ ꓥ ꓡꓳ꓿ ꓤ ꓟꓶ ꓤ ꓕꓲ ꓣꓳ ꓬꓰ-ꓢꓴ ꓔꓯ ꓠꓲꓹ ꓠꓵ ꓢꓲ ꓠꓬꓲ ꓢ ꓦꓬꓻ ꓠꓬꓲ ꓪꓽ ꓟꓴ ꓕꓽ ꓢꓲ ꓪꓴꓽ ꓪ ꓓꓳ ꓫꓵꓽ ꓢ ꓦꓬꓻ ꓠꓬꓲ ꓪꓽ ꓟꓴ ꓒꓵꓽ ꓟ ꓠꓻ ꓔꓶ ꓞꓶ ꓫꓱꓸ ꓠꓱꓸ ꓞꓶ ꓐꓯˍ ꓟ ꓕꓱ ꓟ ꓠꓬ ꓲ ꓩꓴ ꓢꓲ ꓠꓲ ꓡꓳ ꓐꓶ ꓕꓴꓽ ꓐꓯˍ ꓟ ꓠꓬ ꓡꓳ ꓒꓴ ꓡꓰ ꓔꓳꓸ ꓫꓵꓽ ꓪꓲꓸ ꓗ ꓡꓰ ꓔꓳꓸ ꓫꓵꓽ ꓕꓲ ꓫꓵꓽ ꓥ ꓪ꓿ ꓖꓳ ꓟ ꓲ ꓩꓴ ꓡ ꓢꓲ ꓬꓰ-ꓢꓴ ꓓꓵꓽ ꓪ ꓬꓰ ꓕꓱ ꓡꓱ ꓤ ꓟꓶ ꓤ ꓕꓲ ꓣꓳ ꓠꓲ ꓟꓲ ꓖꓶ ꓥ ꓙꓳ꓿ ꓕꓱ ꓡꓱ ꓟꓲ ꓖꓶ ꓕꓯ ꓛꓳꓽ ꓒꓯꓹ ꓐꓴ ꓗ ꓘꓶꓸ ꓗꓹ ꓟ ꓛꓵꓽ ꓮꓸ ꓫꓵ ꓥꓪ ꓞꓹ ꓢ ꓦꓬꓻ ꓠꓬꓲ ꓪꓽ ꓟꓴ ꓔ ꓢꓲ ꓠꓲ ꓬꓰ-ꓢꓴ ꓓꓵꓽ ꓕꓲ ꓩꓴ ꓡ ꓓꓴ ꓟ ꓕꓲ ꓟ ꓔꓳ ꓞꓳ ꓡꓯ꓿ ꓕꓲ ꓟ ꓢ ꓦꓬꓻ ꓠꓬꓲ ꓪꓽ ꓟꓴ ꓔ ꓟ ꓑ ꓫꓬꓼ ꓪꓴꓽ ꓩꓴ ꓢꓲ ꓞꓳ ꓫꓸ ꓔꓯ ꓖꓶ ꓤ ꓚꓬꓹ ꓐꓯˍ ꓮꓽ ꓟꓬꓹ ꓣꓳ ꓙꓲ ꓖꓴ ꓙꓳˍ ꓡꓰ ꓠꓬꓲꓸ ꓟꓲ ꓕꓲ ꓗꓪ ꓬꓰ-ꓢꓴ ꓓꓵꓽ ꓕꓲ ꓔꓳ ꓕꓲ ꓞꓳ ꓪ ꓪꓴꓸ ꓡꓰ ꓐꓯ ꓔꓬ ꓥ꓿ ꓖꓳ ꓡꓱ ꓥ ꓟꓲ ꓬꓳ-ꓦ ꓕꓳ ꓶ ꓐꓳ ꓢꓴ ꓬꓳ-ꓦ ꓡꓰ ꓐꓯ ꓠꓬ ꓬꓴ-ꓓ ꓖꓳ ꓡꓱ ꓔꓲ ꓐꓯ ꓮꓸ ꓫꓵ ꓥꓪ ꓤ ꓟꓶ ꓤ ꓕꓱ ꓟ ꓬꓲ ꓖ ꓡꓰ ꓟꓽ ꓥ꓿ ꓕꓱ ꓠꓬ ꓒꓵꓽ ꓫꓵꓽ ꓪꓴꓽ ꓢꓲ ꓠꓲ ꓞꓳ ꓫꓸ ꓔꓯ ꓖꓶ ꓙꓲꓽ ꓙꓳˍ ꓟ ꓮꓽ ꓔꓳ ꓔꓳ ꓕꓲ ꓗꓪ ꓬꓰ-ꓢꓴ ꓓꓵꓽ ꓕꓲ ꓩꓴ ꓡ ꓪ ꓐꓯ ꓕꓯ ꓕꓲ ꓗꓪ ꓬꓴ-ꓓ ꓔꓯ ꓐꓯ ꓖꓶˍ ꓟ ꓠꓬ ꓡꓰ ꓐꓯˍ ꓟ ꓠꓬ ꓬꓴ-ꓓ ꓔꓯ ꓐꓯˍ ꓟ ꓠꓬ ꓬꓴ-ꓓ ꓠꓬ ꓞꓳ ꓫꓸ ꓔꓯ ꓙꓽ ꓗꓴ ꓠꓬꓲ ꓫꓸ ꓕꓱˍ ꓟ ꓟꓽ ꓥ ꓙꓳ꓿ ꓬꓲ ꓠꓬ ꓒꓴ ꓗꓶ ꓕꓴꓽ ꓟꓯꓻ ꓚꓳ ꓢꓴ ꓥ ꓢꓲ ꓠꓲ ꓬꓲ ꓪꓽ ꓞꓲ ꓠꓬꓲꓽ ꓣꓳ ꓗꓳꓸ ꓡꓳ ꓗꓪ ꓕꓲ ꓜꓴꓻ ꓟ ꓗꓪ ꓒꓴ ꓫ ꓢꓴ ꓞꓲꓼ ꓬꓲ ꓐꓳ ꓢꓴ ꓮꓽ ꓙꓵ ꓟ ꓬꓲ ꓡꓰ ꓟꓯꓻ ꓚꓳ ꓢꓲ ꓠꓲ ꓟꓽ ꓪꓴꓸ ꓟꓽ ꓪꓴꓸ ꓗꓴ ꓗꓴ ꓢꓲ ꓚꓬꓹ ꓠ ꓚꓬꓹ ꓟꓽ ꓠ ꓬꓰˍ ꓟꓽ ꓑꓶꓸ ꓓꓴ ꓘꓴꓽ ꓤ ꓘꓴꓽ ꓚꓳ ꓡꓰ ꓠꓬꓲ ꓐꓯ ꓣꓳ ꓫꓵꓽ ꓥ꓿ ꓬꓲ ꓮ ꓔꓯ ꓘꓴꓽ ꓤ ꓐꓯ ꓠꓲ ꓓꓵꓽ ꓙꓽ ꓢꓲ ꓐꓯ ꓣꓳ ꓫꓵꓽ ꓥ ꓐꓰ ꓐꓯˍ ꓐꓷ꓿ ꓪꓴꓸ ꓠꓲ ꓠꓲꓽ ꓬꓲꓼ ꓡ ꓚꓱꓹ ꓕꓱ ꓟ ꓠꓽ ꓠꓲ ꓗꓴ ꓗꓴ ꓢꓲ ꓬꓰˍ ꓟ ꓥ ꓐꓷ꓿ ꓗꓴ ꓗꓴ ꓢꓲ ꓐꓯˍ ꓟ ꓠꓬ ꓮꓽ ꓘꓶꓸ ꓟꓽ ꓢꓷꓸ ꓞꓲꓼ꓾ ꓮꓽ ꓘꓶꓸ ꓟꓽ ꓢꓷꓸ ꓞꓲꓼ꓿ ꓪꓴꓸ ꓡꓰ ꓬꓲ ꓚꓬꓹ ꓥꓳ ꓡꓯ ꓥ꓿ ꓕꓲ ꓧꓪꓹ ꓧꓪ ꓦꓲ ꓢꓲ ꓟ ꓦꓲ ꓢꓲ ꓟ ꓖꓶ ꓕꓱ ꓡꓱ ꓥꓳ꓿ ꓦꓲ ꓢꓲ ꓟ ꓦꓲ ꓢꓲ ꓟ ꓖꓶ ꓠꓲ ꓟꓽ ꓪꓴꓸ ꓟꓽ ꓪꓴꓸ ꓤ ꓕꓱ ꓡꓱ ꓬꓲ ꓫꓬꓹ ꓬꓲ ꓟꓳꓻ ꓤ ꓗꓪ ꓦꓲ ꓢꓲ ꓒꓽ ꓟꓽ ꓢꓷꓸ ꓢꓷꓸ ꓒꓴ ꓟ ꓮꓸ ꓔꓯꓹ ꓤ ꓕꓱ ꓡꓱ ꓛꓬ ꓦ ꓞꓰꓽ ꓤ ꓪ ꓡꓰ ꓮ ꓡꓲ ꓞꓰꓽ ꓦ ꓪ ꓡꓰ ꓠꓯ ꓣꓳ ꓞꓰꓽ ꓦ ꓪ ꓡꓰ ꓮ ꓟꓶ ꓟꓽ ꓚ ꓫꓵꓽ ꓟꓽ ꓙꓳ ꓡ ꓕꓽ ꓜꓱꓽ ꓐꓰ ꓥ ꓖꓳ ꓡꓱ ꓫꓬꓼ ꓚꓬꓼ ꓥꓪ ꓔꓲ ꓔꓲ ꓤ ꓪ ꓟ ꓡꓲ ꓫꓬꓼ ꓕꓽ ꓗꓪ ꓦꓲ ꓢꓲ ꓒꓽ ꓟ ꓚꓬꓹ ꓟꓶ ꓡꓰ ꓕꓽ ꓮ ꓡꓲ ꓔ ꓗꓳ ꓗꓳ ꓢꓲ ꓫꓬꓼ ꓕꓽ ꓮ ꓠꓴ ꓢꓪꓸ ꓒ ꓕꓲ ꓛꓵꓽ ꓔꓲ ꓓꓶꓽ ꓛꓲ ꓥ ꓠꓴ ꓚꓴꓽ ꓬꓲ ꓕꓲ ꓟ ꓓꓶꓽ ꓪ ꓐꓯ ꓠꓴ ꓦ ꓡꓱ ꓟꓽ ꓑꓳꓸ ꓟ ꓠꓲꓹ ꓟ ꓗꓹ ꓟ ꓛꓵꓽ ꓟ ꓠꓲꓹ ꓟ ꓕꓲ ꓡꓱ ꓓꓳ ꓡꓳ ꓡꓰ ꓟꓽ ꓥ꓿ ꓕꓲ ꓔꓳ ꓗꓴ ꓗꓴ ꓢꓲ ꓬꓰ ꓟ ꓠꓬ ꓠꓲꓽ ꓓꓵꓽ ꓡ ꓒꓲ ꓬꓴ-ꓓ ꓥ ꓟꓲ ꓚꓬꓹ ꓟꓶ ꓚꓬꓹ ꓟꓽ ꓟꓶ ꓗꓴ ꓗꓴ ꓢꓲ ꓟꓽ ꓪꓴꓸ ꓢꓲ ꓡꓲ ꓢꓲ ꓡꓲ ꓕꓲ ꓫꓵꓽ ꓬꓰ ꓣꓳ ꓬꓰ ꓥ ꓬꓲ ꓔꓯ ꓪ ꓮ ꓔꓯ ꓤ ꓮ ꓔꓯ ꓤ ꓒꓴꓽ ꓤ ꓟ ꓫꓱꓹ ꓕꓱ ꓡꓱ ꓙꓳ ꓟ ꓑꓶꓸ ꓓꓴ ꓗꓸ ꓠꓯꓸ ꓬꓲ ꓜꓶ ꓟꓽ ꓠꓯꓸ ꓗꓪ ꓠꓲꓽ ꓟ ꓓꓵꓽ ꓡ ꓕꓽ ꓠꓲꓽ ꓟ ꓬꓲ ꓕꓳꓼ ꓕꓲ ꓟꓽ ꓕꓳꓼ ꓡ ꓢꓲ ꓠꓲ ꓥꓪꓽ ꓬꓲ ꓕꓽ ꓠꓬ ꓮꓸ ꓙꓬ ꓣꓱꓽ ꓟ ꓟꓶꓽ ꓖꓶ ꓣꓱꓽ ꓟ ꓥꓪꓽ ꓡ ꓕꓽ ꓠꓴ ꓪꓽ ꓤ ꓮ ꓡꓲ ꓚꓵꓹ ꓚꓵꓹ ꓟꓽ ꓓ ꓬꓲ ꓟꓬ ꓘꓳ ꓡꓰ ꓠꓲ ꓠꓬꓲꓸ ꓟꓲ ꓕꓲ ꓠꓬꓲ ꓑꓶꓸ ꓫꓵ ꓟꓬ ꓙ ꓔꓶ ꓢꓲ ꓠꓲ ꓮꓸ ꓙꓬ ꓣꓱꓽ ꓟ ꓥꓪꓽ ꓡ ꓕꓽ ꓬꓲ ꓓꓶꓽ ꓡꓰ ꓗꓪ ꓬꓲ ꓓꓶꓽ ꓗꓹ ꓙꓰ ꓙꓳ ꓠꓲ ꓥ ꓕꓲ ꓪꓴꓽ ꓕꓲ ꓪꓴꓽ ꓥꓪꓽ ꓗꓹ ꓡ ꓕꓽ ꓕꓲ ꓕꓱ ꓫꓵ ꓟ ꓣꓱꓽ ꓡꓱ ꓣꓱꓽ ꓡꓱ ꓘꓶꓸ ꓫꓸ ꓥ ꓥ ꓣꓳ꓿ ꓳ ꓟ ꓡꓰ ꓐꓰ ꓣꓳ ꓠꓲꓽ ꓟ ꓥ ꓟꓲ ꓬꓴ-ꓓ ꓠꓯꓸꓼ ꓗꓪ ꓜꓳꓽ ꓡꓰ ꓢꓲ ꓥꓪꓽ ꓕꓲ ꓡꓰ ꓕꓯ ꓧꓹ ꓟꓽ ꓓ ꓪ ꓚꓵꓹ ꓟꓽ ꓓ ꓕꓯ ꓢ ꓞꓲ ꓒꓯꓼ ꓢ ꓞꓲ ꓒꓯꓼ ꓟ ꓠꓲ ꓬꓰ-ꓢꓴ ꓔꓯ ꓪꓴꓽ ꓠ ꓗꓷ ꓡꓰ ꓠꓲꓽ ꓟ ꓠꓲ ꓪꓴꓸ ꓠꓲ ꓠꓲꓽ ꓟ ꓗꓪ ꓕꓲ ꓔꓶꓸ ꓤ ꓪꓴꓽ ꓤ ꓔꓳꓸ ꓟ ꓠꓲ ꓐꓯ ꓡꓯ ꓬꓰ ꓐꓯ ꓡꓯ ꓬꓰ ꓬꓰ-ꓢꓴ ꓔꓯ ꓠꓲꓽ ꓢ ꓬꓲ ꓢꓯꓼ ꓟꓬ ꓖꓴ ꓠꓹ ꓟ ꓐꓱ ꓟ ꓬꓴ-ꓓ ꓓꓵꓽ ꓙꓽ ꓟ ꓬꓲ ꓪꓴꓸ ꓠꓶ ꓗꓪ ꓬꓲ ꓕꓲ ꓫꓵꓽ ꓔꓲ ꓓꓵꓽ ꓙꓽ ꓖꓴ ꓠꓯ ꓬꓲ ꓠꓹ ꓫꓵꓽ ꓟꓲ ꓬꓲ ꓐ ꓡꓳꓹ ꓬꓰ ꓒ-ꓡꓲ-ꓢꓷ ꓐꓴ ꓠꓹ ꓫꓵꓽ ꓧꓪꓸ ꓘꓴ ꓟꓽ ꓚꓰ ꓪ ꓬꓲ ꓠꓽ ꓪꓴ-ꓢ ꓜꓽ ꓠꓴ ꓫꓬ ꓠꓲ ꓓꓵꓽ ꓙꓽ ꓖꓴ ꓠꓯ ꓖꓳ ꓡꓱ ꓥ ꓟꓲ ꓪꓴ-ꓢ ꓬꓲ ꓔꓶ ꓓꓵꓽ ꓠꓬ ꓞꓳ ꓤ ꓐꓱ ꓶ ꓫꓵꓻ ꓠꓽ ꓟ ꓔꓶ ꓓꓵꓽ ꓥ ꓪ꓿ ꓖꓳ ꓡꓱ ꓥ ꓔꓯ ꓢ ꓞꓲ ꓒꓯꓼ ꓗꓪ ꓐꓰ ꓪꓴꓽ ꓔ ꓗꓴ ꓕꓲ ꓡꓰ ꓟꓽ ꓥ ꓢꓲ ꓐꓴ ꓥ ꓬꓲ ꓟꓽ ꓜꓳꓽ ꓡꓰ ꓢꓲ ꓐꓴ ꓮ ꓟꓶ ꓞꓳ ꓡꓰ ꓪ ꓬꓲ ꓛꓬ ꓡꓰ ꓪ ꓖꓼ ꓖꓶ ꓡꓰ ꓢꓲ ꓒ-ꓡꓲ-ꓢꓷ ꓐꓴ ꓢ-ꓓꓴ-ꓘꓷ ꓐꓴ ꓕꓲ ꓜꓳꓽ ꓟ ꓠꓴ ꓪꓽ ꓒꓴ ꓟ ꓡꓲ ꓗꓪ ꓪꓴꓽ ꓠꓲ ꓗꓳꓸ ꓢ ꓔꓯꓹ ꓕꓲ ꓗꓪ ꓠꓴ ꓪꓽ ꓮꓸ ꓫꓵ ꓡꓰ ꓠꓴ ꓒꓴ ꓡꓲ ꓡ ꓓꓴ ꓬꓲ ꓚꓱꓹ ꓟꓽ ꓙꓳ ꓥ ꓠꓴ ꓠꓴ ꓔꓯ ꓬꓰ-ꓢꓴ ꓡꓲ ꓡ ꓛꓲ ꓕꓽ ꓫꓬꓹ ꓮ ꓟꓶ ꓬꓰ ꓕꓱ ꓡꓱ ꓥꓳ ꓠꓴ ꓒꓴ ꓡꓰ ꓗꓪ ꓡꓲ ꓮ ꓡꓲ ꓬꓰ ꓟ ꓬꓲ ꓗꓹ ꓐꓯ ꓕꓯ ꓢꓲꓽ ꓫꓬ ꓬꓰ ꓗꓪ ꓜꓽ ꓫꓵ ꓫꓵ ꓔ ꓪꓽ ꓡꓰ ꓒꓬꓹ ꓩꓴ ꓡꓳ ꓩꓴ ꓢꓲ ꓠꓲ ꓮꓸ ꓫꓵ ꓡꓰ ꓠꓲꓹ ꓟ ꓐꓬꓱꓽ ꓓꓴ ꓟꓽ ꓙꓳ꓾ ꓗꓹ ꓛꓲ ꓓꓴ ꓟꓽ ꓙꓳ꓾ ꓠꓲꓹ ꓟ ꓢ ꓓꓴ ꓟꓽ ꓙꓳ꓾ ꓓꓵꓽ ꓙꓽ ꓪꓴꓸ ꓠꓷꓹ ꓶ ꓚꓳ ꓟꓽ ꓠ ꓢꓯꓼ ꓟꓬ ꓢꓲ ꓒꓽ ꓟ ꓔꓯ ꓓꓯ ꓟꓴ ꓪ ꓘꓶꓽ ꓞꓷꓹ ꓩꓴ ꓡ ꓕꓽ ꓫꓵꓻ ꓝꓴꓲ ꓗꓷ ꓡꓰ ꓕꓯ ꓬꓲ ꓟꓽ ꓠ ꓬꓲ ꓕꓽ ꓠꓬ ꓮꓸ ꓫꓵ ꓓꓵꓽ ꓙ ꓙꓳ ꓟꓽ ꓙꓳ ꓠꓲ ꓙꓬ ꓧꓶꓹ ꓕꓲ ꓚꓰꓹ ꓗꓪ ꓙꓳ ꓠꓲ ꓗꓷ ꓝꓲ ꓡꓯ ꓐꓰ ꓗꓪ ꓘꓶꓽ ꓛꓲ ꓫꓵꓻ ꓡ ꓗꓷ ꓓꓴ ꓟ ꓕꓱ ꓡꓱ ꓒꓬꓱꓼ ꓡ ꓪ ꓐꓰ ꓟ-ꓕꓲ ꓕꓳ ꓶ 26 ꓕꓱ 15 ꓝꓲ ꓠꓯꓸꓼ ꓗꓪ ꓐꓳ ꓔ ꓡꓳ꓿ ꓬꓴ-ꓓ ꓬꓲ ꓫꓵꓻ ꓟ ꓮꓸ ꓫꓵ ꓪꓴꓸ ꓠꓬꓲ ꓥ ꓠꓲꓽ ꓓꓵꓽ ꓡ ꓒꓲꓼ ꓟ ꓠꓬ ꓗꓴ ꓗꓴ ꓢꓲ ꓗꓴ ꓗꓴ ꓢꓴ ꓢꓲ ꓡꓲ ꓢꓲ ꓡꓲ ꓐꓰ ꓬꓰ ꓕꓯ ꓠꓲꓽ ꓟ ꓓꓵꓽ ꓡ꓿ ꓠꓬꓲꓸ ꓟꓲ ꓣꓳ ꓥ ꓟꓲ ꓗꓴ ꓗꓴ ꓢꓲ ꓗꓴ ꓗꓴ ꓢꓲ ꓔꓯ ꓔꓯ ꓡꓰ ꓬꓰ ꓔꓬ ꓕꓯ ꓠꓲꓹ ꓟ ꓦꓶ ꓓꓴ ꓠꓲꓹ ꓢꓲꓽ ꓓꓴ ꓠꓵꓻ ꓠꓲꓹ ꓔꓯ ꓐꓬ ꓡꓰ ꓝꓲ ꓓꓴ ꓖꓶ ꓶ ꓡꓰ ꓓꓴ ꓠꓲꓹ ꓜꓳ ꓡꓯꓽ ꓘꓳ ꓓꓴ ꓕꓱ ꓡꓱ ꓫꓵꓽ ꓓꓳ ꓡ ꓥꓳ ꓡꓯ ꓥ꓿ ꓦꓲ ꓦꓲ ꓗꓳꓸ ꓡꓳ ꓗꓪ ꓟꓲ ꓕꓱ ꓡꓱ ꓥꓳ꓿ ꓗꓴ ꓗꓴ ꓢꓲ ꓗꓴ ꓗꓴ ꓢꓲ ꓔꓯ ꓔꓯ ꓬꓰ ꓟ ꓐꓯ ꓠꓬ ꓠꓲꓹ ꓟ ꓠꓯꓸꓼ ꓗꓪ ꓟ ꓠꓲ ꓠꓴ ꓙꓴꓽ ꓡꓰ ꓐꓰ ꓫꓱ ꓡ ꓢꓲ ꓠꓲ ꓠꓵꓻ ꓠꓲꓹ ꓟ ꓔꓯ ꓐꓶꓽ ꓧꓽ ꓡ ꓓꓴ ꓟꓽ ꓠꓲꓹ ꓠꓵ ꓮꓽ ꓧꓳ ꓡ ꓓꓴ ꓠꓲꓹ ꓜꓳ ꓮꓽ ꓧꓳ ꓡ ꓓꓴ ꓚꓱꓹ ꓡ ꓔꓯ ꓠꓲꓽ ꓓꓵꓽ ꓡ ꓒꓲꓼ ꓒꓬꓱꓼ ꓡꓳ꓿ ꓬꓴ-ꓓ ꓠꓯꓸꓼ ꓗꓪ ꓟꓲ ꓠꓲꓽ ꓓꓵꓽ ꓡ ꓕꓯ ꓬꓲ ꓢꓯꓼ ꓟꓬ ꓖ ꓟꓽ ꓟꓶ ꓐꓰ ꓗ ꓡꓰ ꓐꓷ꓿ ꓕꓱ ꓟ ꓡꓰ ꓟꓽ ꓞꓲ ꓠꓲꓽ ꓓꓵꓽ ꓡ ꓚꓱꓹ ꓠꓬ ꓦꓯꓸ ꓠꓲꓹ ꓙꓵꓽ ꓟ ꓥ ꓐꓰ ꓠꓲꓽ ꓓꓵꓽ ꓡ ꓚꓱꓹ ꓕꓲ ꓟ ꓥ ꓪ ꓐꓰ ꓐꓯ ꓠꓲꓹ ꓫꓵˍ ꓡꓳ꓿ ꓦꓯꓸ ꓠꓲꓹ ꓙꓵꓽ ꓟ ꓝꓲ ꓓꓴ ꓕꓳ ꓶ 5 ꓕꓱ 1 ꓝꓲꓸ ꓗꓪ ꓐꓰ ꓡꓳꓸ ꓠꓬꓹ ꓕꓯ ꓕꓱ ꓟ ꓕꓯ ꓗꓷ ꓢꓷꓸˍ ꓥꓳ꓿ ꓬꓲ ꓪꓽ ꓦꓯꓸ ꓠꓲꓹ ꓟꓽ ꓙꓵꓽ ꓚꓬ ꓐꓯ꓿ ꓮ-ꓠ-ꓠꓲ-ꓬ ꓐꓰ ꓢ-ꓒꓲ-ꓡ ꓠꓽ ꓬꓲ ꓤ ꓠꓱ ꓙꓳˍ ꓖꓶ ꓟꓽ ꓐꓯˍ꓿ ꓖꓳ ꓟ ꓖꓶ ꓠꓲ ꓬꓲ ꓠꓬꓲꓽ ꓟꓳꓽ ꓕꓲ ꓔꓲ ꓖꓳ ꓖꓳ ꓡꓱ ꓥ ꓟꓲ ꓣꓳ ꓠꓬ ꓮ ꓡꓲ ꓙꓳˍ ꓟꓽ ꓙꓳˍ ꓣꓳ ꓟꓽ ꓢꓷ꓿ ꓗꓳ ꓡꓱ ꓗꓷ ꓬꓰˍ ꓟ ꓗꓪ ꓕꓲ ꓠꓬꓲˍ ꓟ ꓠꓯꓸꓼ ꓗꓪ ꓠ ꓡꓲ ꓢ ꓙꓵˍ ꓕꓲ ꓗꓷ ꓞꓹ ꓢꓲ ꓠꓽ ꓫꓵꓻ ꓓꓴ ꓠꓽ ꓟꓽ ꓥꓳ ꓫꓵꓽ ꓥꓳ꓿ ꓖꓳ ꓡꓱ ꓥ ꓟꓲ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ ꓡꓳ꓿ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ ꓡꓳ ꓐꓰ ꓬ-ꓗꓴ ꓡꓰ ꓐꓯˍ ꓟ ꓡꓰ ꓐꓰ ꓕꓲ ꓡꓰ ꓮ-ꓠ-ꓠꓲ-ꓬ ꓗꓪ ꓝꓴꓲ ꓦꓱ ꓓꓳ ꓡ ꓢꓲ ꓝꓴꓲ ꓪꓴꓽ ꓓꓳ ꓓꓰ ꓡꓰ ꓕꓯ ꓒꓲ-ꓕꓱ ꓟꓲꓽ ꓙꓬ ꓗꓪ ꓮꓽ ꓙꓵ ꓡꓱꓸ ꓫꓵꓻ ꓠ ꓗꓷ꓿ ꓕꓱ ꓟꓬ ꓫꓵꓽ ꓒꓬꓱꓼ ꓡ ꓟ ꓠꓬ ꓠꓲꓽ ꓢꓯꓼ ꓗꓪ ꓐꓰ ꓠꓲꓽ ꓓꓵꓽ ꓡ ꓢꓲ ꓦꓯꓸ ꓠꓲꓹ ꓙꓵꓽˍ ꓟ ꓶꓻ ꓡꓰ ꓕꓯ ꓬꓰ ꓓꓳ ꓡ ꓪ꓿ ꓪ ꓕꓯ ꓠꓬ ꓝꓴꓲ ꓪꓴꓽ ꓡ ꓕꓯ ꓫꓵꓻˍ ꓟ ꓒꓬꓱꓼ ꓡ꓿ ꓖꓳ ꓡꓱ ꓠꓬꓲ ꓠꓲꓽ ꓓꓵꓽ ꓡ ꓟ ꓠꓬ ꓦꓯꓸ ꓠꓲꓹ ꓙꓵꓽˍ ꓟ ꓠꓲꓽ ꓦꓯꓸˍ ꓟ ꓠꓲꓽ ꓦꓯꓸˍ ꓟ ꓐꓯˍ ꓟ ꓠꓬ ꓥ ꓓꓰꓽ ꓪ ꓡ ꓝꓲ꓾ ꓥ ꓓꓰꓽ ꓥ ꓓꓰꓽ ꓙꓲ ꓡ ꓝꓲ꓾ ꓥ ꓓꓰꓽ ꓜꓳꓽ ꓡ ꓝꓲ꓾ ꓥ ꓐꓱ ꓶ ꓓꓰꓽ ꓥ ꓐꓱ ꓶ ꓡꓰ ꓓꓵꓽ ꓙˍ ꓟ ꓠꓬ ꓦꓯꓸ ꓠꓲꓹ ꓙꓵꓽˍ ꓟ ꓐꓯˍ ꓟ ꓠꓬ ꓕꓱ ꓡꓱ ꓫꓵꓽ ꓥ ꓪ꓿ ꓪ ꓟ ꓠꓬ ꓠꓲꓽ ꓓꓵꓽ ꓡ ꓒꓲꓼ꓾ ꓠꓲꓽ ꓓꓵꓽ ꓡ ꓒꓲꓼ ꓝꓮꓲ ꓕꓲ ꓒꓲꓼ ꓟ ꓠꓬ ꓟꓲ ꓓꓳꓽ ꓧꓪ ꓟ ꓘꓶꓽ ꓘꓹ ꓟ ꓘꓶꓽ ꓘꓹ ꓠꓲꓹ ꓘꓹ ꓟ ꓟ-ꓕꓲ-ꓕꓳ 23 ꓕꓱ 7 ꓝꓲꓸ ꓗꓪ ꓒ-ꓡꓲ-ꓢꓷ ꓐꓴ ꓠꓬ ꓘꓶꓽ ꓘꓹ ꓠꓲꓹ ꓘꓹ ꓟ ꓮꓽ ꓘꓶꓸ ꓙꓳ꓿ ꓢꓴ ꓠꓲ ꓓꓳꓹ ꓟꓴ ꓡ ꓠꓹ ꓟ꓾ ꓢꓴ ꓠꓲ ꓟꓬꓱ ꓓꓳꓽ ꓖꓶ ꓡ ꓠꓹ ꓟ꓾ ꓢꓴ ꓠꓲ ꓮꓸ ꓫꓵ ꓮꓸ ꓫꓵ ꓫꓱꓸ ꓖꓶ ꓡ ꓠꓹ ꓟ ꓬꓲ ꓪꓽ ꓟꓬꓱ ꓓꓳꓽ ꓧꓪ ꓟ ꓬꓲ ꓫꓵꓹ ꓙꓰ ꓕꓱ ꓡꓱ ꓙꓳˍ ꓕꓯ ꓟꓬꓱ ꓓꓳꓽ ꓧꓪ ꓒ ꓠꓬ ꓬꓲ-ꓢ-ꓬ ꓕꓳ 14 ꓕꓱ 13 ꓝꓲꓸ 14 ꓝꓲꓸ ꓗꓪ ꓥ ꓪ꓿ ꓠꓯꓼ ꓗꓳ ꓟ ꓜꓰꓽ ꓪꓴ-ꓢ ꓡꓰ ꓟꓲꓽ ꓙꓬ ꓗꓪ ꓡꓳꓸ ꓙ ꓢꓴ ꓠꓲꓽ ꓒꓬꓱꓼ ꓡ ꓢꓴ ꓕꓲ ꓟ ꓕꓲ ꓟ ꓥ ꓪ꓿ ꓕꓱ ꓟ ꓠꓬ ꓬꓲ ꓘꓶꓽ ꓘꓹ ꓟ ꓥꓪ ꓠꓬ ꓪꓴ-ꓢ ꓬꓲ ꓗꓴ ꓤ ꓐꓴ ꓕꓯꓽ ꓢꓲ ꓗꓪ ꓥꓪ ꓙꓵꓽ ꓠꓬꓲꓸ ꓕꓲ ꓔꓶꓸˍ ꓥꓳ꓿ ꓥꓪ ꓠꓬ ꓟꓳꓻ ꓡꓳꓹ ꓬꓰ ꓢꓴˍ ꓐꓰ ꓔꓱꓹ ꓪꓴꓸ ꓗꓷ ꓡꓰ ꓝꓲˍ ꓥꓳ꓿ ꓥꓪ ꓠꓬ ꓖꓴ ꓪꓴꓸ ꓑꓶꓸ ꓗꓪ ꓪꓽ ꓚꓲ ꓗꓪ ꓠꓬꓲꓸ ꓔ ꓥꓳ꓿ ꓥꓪ ꓠꓲ ꓥꓪ ꓠꓲ ꓐꓯˍ ꓟ ꓕꓱ ꓡꓱ ꓕꓲ ꓕꓲ ꓡꓰ ꓐꓯ ꓖꓶ ꓡ ꓕꓯ ꓥꓪ ꓘꓶꓽ ꓛꓲ ꓘꓶꓽ ꓘꓹ ꓡ ꓕꓯ ꓬꓲ-ꓢ-ꓬ ꓕꓳ ꓠꓯꓸꓼ ꓗꓪ ꓪꓴ-ꓢ ꓡꓰ ꓚꓬꓴ ꓣꓳ ꓞꓰꓻ ꓩꓴ ꓡ ꓢꓲ ꓠꓬꓲ ꓠꓲꓽ ꓒꓬꓱꓼ ꓡ ꓟ ꓠꓬ ꓖꓳ ꓕꓲ ꓠꓬꓲ ꓗꓪ ꓐꓰ ꓠꓲꓽ ꓒꓬꓱꓼ ꓡ ꓟ ꓥꓳ꓿ ꓮ ꓓꓯ ꓬꓲ ꓪꓽ ꓟ ꓚꓰꓼ ꓕꓯ ꓡꓰ ꓕꓱ ꓡꓱ ꓒꓬꓱꓼ ꓡ ꓗꓷ ꓟ ꓥ ꓪ꓿ ꓗꓴꓸ ꓠꓬꓲ ꓥ ꓟ ꓑꓶꓸ ꓓꓴ ꓘꓶꓽ ꓘꓹ ꓟ ꓐꓰ ꓟꓬꓱ ꓓꓳꓽ ꓧꓪ ꓟ ꓠꓲꓹ ꓟ ꓑ ꓙꓳ ꓡ ꓥꓳ ꓐꓯ ꓐꓯ ꓠꓬ ꓠꓲꓽ ꓓꓵꓽ ꓡ ꓒꓲꓼ ꓒꓴ ꓔꓬ ꓟ ꓠꓲꓽ ꓟ ꓑ ꓓꓴꓽ ꓡ ꓕꓯ ꓒ-ꓡꓲ-ꓢꓷ ꓐꓴ ꓢ-ꓓꓴ-ꓘꓷ ꓐꓴ ꓙꓵꓽ ꓗ ꓒ ꓐꓴ ꓠꓬ ꓘꓶꓽ ꓘꓹ ꓠꓲꓹ ꓘꓹ ꓟ ꓠꓯꓸꓼ ꓗꓪ ꓕꓱ ꓡꓱ ꓐꓰ ꓞꓳ ꓙꓳ ꓗꓷ ꓟ ꓑꓶꓸ ꓓꓴ ꓠꓲꓽ ꓓꓵꓽ ꓡ ꓕꓯ ꓐ-ꓣ-ꓐ ꓔꓯ ꓠꓬ ꓬꓰ-ꓢꓴ ꓟꓳꓻ ꓡꓰ꓾ ꓬꓰ-ꓢꓴ ꓔꓯ ꓠꓬ ꓐ-ꓣ-ꓐ ꓟꓳꓻ ꓡꓰ ꓢꓲ ꓠꓬꓲ ꓢꓯꓼ ꓟꓬ ꓖꓶ ꓢꓴ꓾ ꓢꓯꓼ ꓟꓬ ꓝꓸ ꓖꓶ ꓢꓴ ꓔꓯ ꓠꓬ ꓫꓵꓻ ꓝꓲ꓿ ꓖꓳ ꓡꓱ ꓥ ꓟꓲ ꓞꓳ ꓘꓴꓽ ꓒ ꓞꓳ ꓢꓰꓼ ꓒ ꓟ ꓔꓯ ꓐ-ꓣ-ꓐ ꓔꓯ ꓠꓬ ꓥꓪ ꓡꓳꓽ ꓔꓯ ꓢꓲ ꓖꓳ ꓟ ꓩꓴ ꓖꓶ ꓡꓯ ꓐꓯ ꓗ ꓠꓬ ꓟꓬ ꓢꓶꓽ ꓦ ꓗꓪ ꓟ ꓟꓬ ꓢꓶꓽ ꓔꓶ ꓡꓰ ꓖꓳ ꓠꓸ ꓑꓳ ꓐꓳ ꓡꓰ ꓖꓳ ꓠꓲꓽ ꓠꓲ ꓟꓬ ꓢꓶꓽ ꓛꓱꓼ ꓛꓱꓼ ꓬꓲ ꓝꓲ ꓠꓸ ꓑꓳ ꓟꓽ ꓑ ꓙꓽ ꓝꓲ꓿ ꓮꓸ ꓫꓵ ꓪꓴꓸ ꓠꓬꓲ ꓟꓲ ꓓꓳꓽ ꓧꓪ ꓟ ꓛꓬꓻ ꓠꓲꓹ ꓙꓵꓽˍ ꓟ ꓚꓲ ꓛꓬ ꓘꓶꓽ ꓘꓹ ꓠꓲꓹ ꓘꓹ ꓟ ꓠꓲꓽ ꓟ ꓬꓲ ꓪꓽ ꓠꓯꓸꓼ ꓗꓪ ꓕꓱ ꓡꓱ ꓓꓵꓽ ꓡ ꓕꓯ ꓠꓲꓽ ꓟ ꓢ ꓢ ꓓꓵꓽ ꓡ ꓢꓲ ꓠꓲ ꓞꓳ ꓢꓰꓼ ꓒ ꓟ ꓔꓯ ꓮ ꓟꓶ ꓗꓷ ꓢꓰꓼ ꓗ ꓡꓯ ꓢꓲ ꓐꓯ ꓐꓳ ꓪ ꓡꓰ ꓐꓯ ꓠꓲ ꓬꓰ-ꓢꓴˍ ꓐꓰ ꓐ-ꓣ-ꓐ ꓮ ꓡꓲ ꓟ ꓠꓵˍ ꓡ ꓐꓯ ꓕꓯ ꓐ-ꓣ-ꓐ ꓔꓯ ꓩꓴ ꓖꓶ ꓡꓯ ꓐꓰ ꓡꓴꓽ ꓘꓹ ꓕꓳ ꓶ 23 ꓕꓱ 12 ꓝꓲꓸ ꓗꓪ ꓬꓲ ꓖꓳ ꓡꓱ ꓐꓯ ꓓꓳ ꓡ ꓓꓴ ꓟ ꓥꓳ꓿ ꓮꓸ ꓫꓵ ꓪꓴꓸ ꓠꓬꓲ ꓐꓯ ꓠꓬ ꓒ-ꓡꓲ-ꓢꓷ ꓐꓴ ꓠꓬ ꓟꓬꓱ ꓓꓳꓽ ꓧꓪ ꓟ ꓐꓰ ꓘꓶꓽ ꓘꓹ ꓠꓲꓹ ꓘꓹ ꓟ ꓟꓴˍ ꓟ ꓠꓲꓹ ꓟ ꓙꓳˍ ꓟ ꓑꓶꓸ ꓓꓴ ꓪꓴ-ꓢ ꓠꓬ ꓟꓽ ꓗꓹ ꓛꓲ꓿ ꓠꓬꓲꓸ ꓟꓲ ꓣꓳ ꓮ ꓡꓲ ꓕꓲ ꓣꓳ ꓥ ꓟꓲ ꓞꓳ ꓤ ꓪꓽ ꓤ ꓮ ꓠꓬ ꓓꓻ ꓡꓰ ꓓ ꓮ ꓡꓲ ꓕꓲ ꓣꓳ ꓥ ꓟꓲ ꓪꓴ-ꓢ ꓟꓲꓽ ꓙꓬ ꓗꓪ ꓠꓽ ꓬꓰ-ꓢꓴ ꓠꓲꓽ ꓙꓲ ꓙꓲ ꓟꓸ ꓦ ꓓꓴ ꓟ ꓠꓽ ꓬꓳ-ꓦ ꓕꓳ ꓶ 13 ꓕꓱ 14 ꓝꓲꓸ ꓗꓪ ꓥꓪ ꓠꓴ ꓪꓽ ꓔꓯ ꓛꓲ ꓒꓯꓹ ꓞꓲ ꓖꓶˍ ꓟ ꓡꓰ ꓐꓰ ꓠꓴ ꓪꓽ ꓟꓲ ꓞꓲ ꓖꓶ ꓡꓯꓽ ꓘꓳ ꓐꓯ ꓕꓽ ꓠꓽ ꓘꓶꓽ ꓘꓹ ꓓꓴ ꓠꓽ ꓞꓳ ꓤ ꓡ ꓟꓽ ꓙꓳ꓿ ꓮ ꓡꓲ ꓕꓲ ꓣꓳ ꓥ ꓟꓲ ꓙ ꓣꓳ ꓟ ꓡꓰ ꓙ ꓣꓳ ꓟ ꓡꓰ ꓮ ꓡꓲꓳ ꓐꓯ ꓠꓬ ꓪꓴ-ꓢ ꓟꓲꓽ ꓙꓬ ꓗꓪ ꓠꓬ ꓪꓴ-ꓢ ꓠꓬ ꓚꓰꓼ ꓢꓴ ꓥ ꓢꓲ ꓠꓲ ꓚꓰꓼ ꓫꓬꓹ ꓠꓬꓲ ꓓꓻ ꓡꓰ ꓮꓽ ꓔꓳ ꓔ ꓗꓹ ꓠꓬ ꓦꓲ ꓟ ꓕꓲ ꓠꓬ ꓙꓲˍ ꓥ ꓟꓲ ꓦꓲ ꓟ ꓠꓲ ꓥ ꓠꓽ ꓜꓽ ꓘꓹ ꓥ ꓐꓯ ꓠꓲ ꓦꓲ ꓟ ꓘꓶꓽ ꓘꓹ ꓡ ꓚꓰꓼ ꓐꓯ ꓖꓶ ꓠꓲ ꓦꓲ ꓫꓬꓹ ꓒ ꓟ ꓟꓲꓽ ꓙꓬ ꓘꓶꓽ ꓘꓹ ꓟꓽ ꓠ꓿ ꓦꓲ ꓬꓲ ꓠꓲ ꓟꓽ ꓫꓬꓹ ꓕ ꓟꓽ ꓙꓳ ꓟ ꓔꓯ ꓠꓬꓲꓸ ꓟꓲ ꓣꓳ ꓥ ꓟꓲ ꓞꓳ ꓤ ꓥ ꓟꓲ ꓪꓴ-ꓢ ꓡꓰ ꓫꓬꓹ ꓔ ꓟ ꓡꓯꓼ ꓟꓲ ꓒꓵꓽ ꓔ ꓟ ꓞꓳ ꓤ ꓡꓰ ꓢꓯꓼ ꓞꓳ ꓤ ꓔꓯ ꓒꓵꓽ ꓖꓶ ꓢꓲ ꓠꓲ ꓢꓯꓸ ꓡ ꓝꓲˍ ꓟ ꓪꓴ-ꓢ ꓠꓲ ꓠꓻ ꓘꓶꓻ ꓗꓪ ꓢꓯꓼ ꓦ ꓧꓳꓽ ꓢꓲ ꓢꓯꓸ ꓡ ꓝꓲˍ ꓟ ꓥ ꓔꓯ ꓣꓳ ꓪꓴ-ꓢ ꓤ ꓠꓱ ꓐꓴ ꓠꓽ ꓕꓯ ꓡꓰ ꓐꓹ ꓐ ꓪꓴ-ꓢꓺꓳ꓾ ꓠꓴ ꓔꓯ ꓫꓸ ꓟꓳ꓾ ꓠꓴ ꓪꓴꓸ ꓠꓬꓲ ꓥꓳ ꓟ꓾ ꓠꓴ ꓪꓴꓸ ꓠꓬꓲ ꓥꓪ ꓠꓴ ꓢꓯꓸ ꓔꓬ ꓥ꓾ ꓠꓴ ꓗꓴꓷꓼ ꓓꓴ ꓥꓳ ꓟ꓾ ꓠꓴ ꓠꓲ ꓥꓪ ꓠꓴ ꓔꓯ ꓟꓽ ꓢꓯꓸ ꓔꓬ ꓝꓲ ꓥꓳ ꓐꓯ ꓥꓪ ꓠꓹ ꓫꓵꓹ ꓬꓰ ꓟꓽ ꓐ ꓡ꓾ ꓥꓪ ꓠꓴ ꓬꓰ ꓐ ꓡ ꓟ꓾ ꓒꓴ ꓧꓪ ꓐ ꓡ ꓟ꓾ ꓢꓯꓼ ꓙꓳ ꓐ ꓡ ꓟ꓾ ꓦ ꓔꓬ ꓟ ꓦꓶꓽ ꓤ ꓦꓶꓽ꓾ ꓦ ꓤ ꓔꓬ ꓟ ꓟꓲꓽ ꓦꓲ ꓕꓱ ꓟ ꓥ ꓟꓲ꓾ ꓮꓸ ꓢꓲ ꓙꓲ ꓟ ꓥ ꓟꓲ꓾ ꓪꓴ-ꓢ ꓠꓴ ꓠꓲ ꓚꓰꓼ ꓖꓶ ꓔ ꓢꓲ ꓥꓪ ꓠꓴ ꓔꓯ ꓒꓵꓽ ꓟꓽ ꓐꓯ ꓐꓯ ꓕꓱ ꓡꓱ ꓦ ꓖꓶ ꓢꓲ ꓡ ꓠꓬꓲ ꓥꓪ ꓠꓴ ꓢꓯꓸ ꓔꓬ ꓫꓵꓽ ꓟ꓾ ꓪꓴ-ꓢ ꓠꓴ ꓔꓯ ꓫꓸ ꓟꓳ꓿ ꓠꓬꓲꓸ ꓟꓲ ꓣꓳ ꓠꓽ ꓕꓲ ꓡꓯꓼ ꓓꓰꓽ ꓐꓯ ꓓꓴ ꓙꓳ ꓥꓳ꓿ ꓮ ꓡꓲꓳ ꓐꓯ ꓠꓬ ꓣꓳ ꓮꓸ ꓫꓵꓹ ꓬꓰ ꓟꓽ ꓐ ꓡ ꓟ ꓠꓽ ꓣꓳ ꓠꓬ ꓟꓲꓽ ꓟꓲ ꓟ ꓗꓪ ꓖꓴ ꓡꓱꓹ ꓠꓬꓲ ꓟꓲ ꓔ ꓑꓳꓸ ꓡ ꓠꓹ ꓬꓰ ꓫꓬꓹ ꓟꓽ ꓗꓴꓸ꓿ ꓕꓱ ꓡꓱ ꓥꓳ ꓖꓳ ꓡꓱ ꓥ ꓪ ꓑꓶꓸ ꓓꓴ ꓪꓴ-ꓢ ꓤ ꓠꓱ ꓐꓴ ꓠꓽ ꓮ ꓕꓯ ꓥ ꓟꓲ ꓵ ꓟ ꓙ ꓣꓳ ꓟ ꓠꓲꓹ ꓟ ꓕꓲ ꓟ ꓠꓯꓸꓼ ꓗꓪ ꓡꓰ ꓔꓬ ꓠ ꓔ ꓥ꓿ ꓪꓴꓸ ꓕꓯ ꓠꓬ ꓠꓲꓽ ꓓꓵꓽ ꓡ ꓟꓽ ꓠ ꓘꓶꓽ ꓘꓹ ꓠꓲꓹ ꓘꓹ ꓟ ꓑ ꓙꓳ ꓡ ꓥ ꓐꓯ ꓠꓬ ꓠꓲꓽ ꓓꓵꓽ ꓡ ꓢꓲ ꓠꓬꓲ ꓒ-ꓡꓲ-ꓢꓷ ꓢ ꓓꓴ ꓗꓷ ꓗꓪ ꓡꓰ ꓐꓰ ꓒꓬꓱꓼ ꓡ ꓗꓴ ꓥ꓿ ꓮ ꓟ ꓠꓬ ꓠꓲꓽ ꓓꓵꓽ ꓡ ꓒꓲꓼ ꓠꓬ ꓪꓴꓸ ꓠꓬꓲ ꓪꓴꓸ ꓟ ꓓꓰꓽ ꓖꓶ ꓟꓽ ꓞꓲ ꓙꓳ ꓥꓳ꓿ ꓖꓳ ꓡꓱ ꓥ ꓟꓲ ꓪꓴꓸ ꓠꓬꓲ ꓒꓲꓼ ꓖꓳ ꓡꓱ ꓥ ꓟꓲ ꓠꓲꓽ ꓚꓱꓹ ꓞꓲꓽ ꓓꓴ ꓠꓲꓽ ꓟꓽ ꓓꓵꓽ ꓡ ꓠꓹ ꓬꓲ ꓗ ꓘꓶꓽ ꓝꓲꓸ ꓓꓴ ꓮꓸ ꓫꓵ ꓥ ꓪ ꓐꓯ ꓔꓯ ꓠꓽ ꓠꓲ ꓒꓲ-ꓡꓲ-ꓒꓲ ꓕꓳ ꓶ 2 ꓕꓱ 3 ꓝꓲꓸ ꓠꓯꓸꓼ ꓗꓪ ꓠꓴ ꓪꓽ ꓮꓽ ꓟ ꓥ ꓟꓲ ꓚꓲꓸ ꓛꓬ ꓕꓯꓽ ꓢꓲ ꓢꓴ ꓔꓯ ꓪ ꓜꓲ ꓒꓵꓽ ꓟ ꓚ ꓐꓯ ꓕꓽ ꓠꓽ ꓠꓲ ꓪꓴꓸ ꓟ ꓠꓬ ꓠꓲꓽ ꓚꓱꓹ ꓞꓲꓽ ꓓꓴ ꓥꓪ ꓓꓯꓽ ꓢ ꓠꓴ ꓒꓵꓽ ꓥ꓾ ꓥꓪ ꓓꓯꓽ ꓢ ꓠꓴ ꓓꓻ ꓥꓳ ꓐꓯ ꓠꓴ ꓟ ꓥꓪ ꓠꓽ ꓠꓲ ꓠꓴ ꓠꓯꓸ ꓘꓪ ꓙꓳ ꓜꓲꓽ ꓥ ꓐꓯ ꓟ ꓕꓱ ꓡꓱ ꓫꓵꓽ ꓠꓲꓹ ꓟ ꓙ ꓣꓳ ꓟ ꓠꓲꓹ ꓟ ꓵ ꓟ ꓠꓲꓹ ꓟ ꓕꓱ ꓡꓱ ꓑ ꓙꓳ ꓥꓳ ꓐꓯ ꓠꓽ ꓠꓲ ꓠꓲꓽ ꓓꓵꓽ ꓡ ꓟꓽ ꓠ ꓘꓶꓽ ꓘꓹ ꓓꓴ ꓟꓽ ꓙꓳ ꓪ꓿ ꓪꓴ-ꓢ ꓤ ꓠꓱ ꓐꓴ ꓠꓽ ꓦꓲ ꓠꓶꓸ ꓔ ꓢꓴ ꓔꓯ ꓥ ꓟꓲ ꓟꓽ ꓢꓷꓸ ꓢꓴ ꓔꓯ ꓥ ꓟꓲ ꓠꓵꓻ ꓠꓲꓹ ꓗꓪ ꓐꓰ ꓵ ꓟ ꓠꓲꓹ ꓟ ꓡꓰ ꓕꓱ ꓡꓱ ꓐꓰ ꓙ ꓣꓳˍ ꓟ ꓒꓵꓽ ꓡꓯꓽ ꓘꓳˍ ꓟ ꓙꓲ ꓛꓬ ꓓꓻ ꓢꓴ ꓥ ꓟ ꓟꓽ ꓢꓪꓸ ꓕꓯ ꓠꓲꓽ ꓟ ꓠꓴ ꓟ ꓓꓵꓽ ꓡ ꓔ ꓕꓲ ꓝꓲꓸ ꓠꓸ ꓓꓴ ꓟ ꓥ ꓪ꓿ ꓖꓳ ꓡꓱ ꓠꓬꓲ ꓣꓳ ꓠꓬ ꓖꓳ ꓡꓱ ꓬꓰ ꓠ ꓗꓹ ꓐꓷ ꓐꓯ ꓓꓴ ꓟ ꓪꓽ ꓟ ꓡꓰ ꓟ ꓞꓲ ꓪꓴ-ꓢ ꓐꓯ ꓘꓶꓽ ꓟ ꓣꓳ ꓪꓴ-ꓢ ꓐꓯ ꓘꓶꓽ ꓣꓳ ꓠꓯꓸꓼ ꓗꓪ ꓙꓳˍ ꓕꓯ ꓠꓲꓽ ꓓꓵꓽ ꓡ ꓟꓽ ꓠ꓿ ꓪꓴ-ꓢ ꓬꓲ ꓐꓯ ꓘꓶꓽ ꓠ ꓠꓹ ꓦ ꓢꓲ ꓣꓳ ꓠꓯꓸꓼ ꓗꓪ ꓕꓱ ꓡꓱ ꓘꓳ ꓣꓴ ꓔ ꓕꓯ ꓠꓬ ꓠꓲꓽ ꓓꓵꓽ ꓡ ꓟꓽ ꓠ꓿ ꓓ-ꓪꓵ ꓟꓴꓽ ꓗꓪ ꓕꓳ ꓕꓲ ꓕꓱ ꓢ ꓝꓲꓸ ꓠꓯꓸꓼ ꓗꓪ ꓟꓳꓼ ꓡꓳ ꓢ ꓘꓪ ꓪꓴ-ꓢ ꓬꓲ ꓐꓯ ꓘꓶꓽ ꓣꓳ ꓪꓴꓸ ꓠꓶꓸ ꓗꓪ ꓠꓲꓹ ꓟ ꓗꓪ ꓬꓲꓼ ꓟꓬ ꓘꓳˍ ꓥ ꓟꓲ ꓖꓳ ꓗꓪ ꓓꓵꓽ ꓙˍ ꓥ ꓟꓲ ꓖꓳ ꓗꓪ ꓕꓱ ꓡꓱ ꓔ ꓥꓳ ꓐꓯ ꓠꓬ ꓟꓽ ꓙꓲˍ ꓟ ꓥꓶˍ ꓟ ꓠꓬ ꓒꓬꓱꓼ ꓡ ꓟꓽ ꓓ ꓓꓵꓽ ꓡ ꓟꓽ ꓠ꓿ ꓝꓴꓲ ꓬꓰ ꓠꓹ ꓟ ꓟꓲ ꓓꓵꓽ ꓡ ꓟꓽ ꓠ꓿ ꓦꓯꓸ ꓠꓲꓹ ꓙꓵꓽ ꓠꓹ ꓟ ꓟꓲ ꓓꓵꓽ ꓡ ꓟꓽ ꓠ꓾ ꓮꓸ ꓫꓵˍ ꓟꓲ ꓓꓵꓽ ꓡ ꓟꓽ ꓠ꓿ ꓪꓴ-ꓢ ꓐꓯ ꓘꓶꓽ ꓣꓳ ꓠꓯꓸꓼ ꓗꓪ ꓓꓵꓽ ꓡ꓾ ꓪꓴ-ꓢ ꓐꓯ ꓘꓶꓽ ꓡꓰ ꓣꓳ ꓖꓳ ꓓꓱꓽ ꓗꓪ ꓗꓶ ꓔ ꓕꓯ ꓪꓴ-ꓢ ꓬꓲ ꓐꓯ ꓘꓶꓽ ꓣꓳ ꓠꓯꓸꓼ ꓗꓪ ꓓꓯꓹ ꓠꓬ ꓬꓲ ꓢꓲꓽ ꓫꓬ ꓟ ꓦ ꓟꓲ ꓣꓳ ꓠꓯꓸꓼ ꓗꓪ ꓓꓯꓹ ꓥꓳ꓿ ꓬꓲ ꓢꓲꓽ ꓫꓬ ꓟ ꓦ ꓣꓳ ꓠꓯꓸꓼ ꓗꓪ ꓓꓯꓹ ꓠꓬ ꓠꓲꓽ ꓢ ꓓꓯ ꓠꓬ ꓮ ꓡꓲ ꓥ ꓟꓲ ꓓꓵꓽ ꓡ ꓟꓽ ꓠ ꓐꓯ ꓠꓴ ꓟ ꓢꓯꓼ ꓖꓶ ꓠꓲꓽ ꓫꓵ ꓥ꓿ ꓝꓮꓲ ꓠꓲꓽ ꓓꓵꓽ ꓡ ꓒꓲꓼ ꓔꓯ ꓝꓲꓸ ꓠꓽ ꓟ ꓠꓬ ꓖꓼ ꓖꓶ ꓡꓯꓽ ꓘꓳˍ ꓟ ꓕꓱ ꓟ ꓥ ꓢꓲꓽ ꓥ꓿ ꓟ-ꓕꓲ-ꓕꓳ 6 ꓕꓱ 12 ꓝꓲꓸ 14 ꓝꓲꓸ ꓠꓯꓸꓼ ꓗꓪ ꓡꓳꓸ ꓠꓬ ꓕꓯ ꓬꓰ-ꓢꓴ ꓛꓳꓽ ꓒꓯꓹ ꓐꓴ ꓔꓯ ꓪꓽ ꓘꓴ ꓟꓸ ꓡꓯ꓿ ꓬꓳ-ꓦ ꓡꓰ ꓠꓲ ꓗꓳ ꓓꓱ ꓔꓲꓹ ꓗꓷ ꓢꓴ ꓬꓳ-ꓦ ꓡꓰ ꓠꓲ ꓬꓲ ꓛꓳꓽ ꓒꓯꓹ ꓐꓴ ꓔꓯ ꓡ ꓪꓽ ꓘꓴ ꓟꓸ ꓖꓶ ꓥ꓿ ꓠꓴ ꓖꓶ ꓥꓪ ꓡꓳꓽ ꓔꓯ ꓪꓽ ꓘꓴ ꓟꓸ ꓡꓯ ꓐꓰ ꓕꓱ ꓡꓱ ꓐꓯ ꓔꓴ ꓡ ꓐꓷ꓿ ꓖꓳ ꓡꓱ ꓠꓬꓲ ꓟ-ꓕꓲ-ꓕꓳ ꓠꓯꓸꓼ ꓗꓪ 6 ꓕꓱ ꓟ ꓗꓪ ꓪꓽ ꓘꓴ ꓟꓸ ꓡ ꓕꓯ ꓠꓴ ꓥꓪ ꓠꓲꓹ ꓡꓰ ꓘꓳ ꓐꓯ ꓥ꓿ ꓥꓪ ꓠꓴꓽ ꓔꓯ ꓛꓬ ꓡ ꓢꓴ ꓔꓯ ꓥꓪ ꓠꓴꓽ ꓖꓼ ꓖꓼ ꓟ ꓡꓰ ꓐꓰ ꓠꓴ ꓡꓰ ꓥꓪ ꓠꓴꓽ ꓛꓬ ꓗꓷ ꓟ ꓔꓯ ꓖꓼ ꓖꓶ ꓡꓯ ꓕꓱ ꓡꓱ ꓘꓳ꓿ ꓪꓴꓸ ꓟ ꓠꓽ ꓠꓴ ꓪꓽ ꓣꓳ ꓟꓽ ꓖꓼ ꓖꓶ ꓦ ꓢꓲ ꓠꓲꓽ ꓟ ꓙꓳ ꓗꓷ ꓮ ꓧꓳꓽ ꓠꓬꓹ ꓔ ꓪꓴꓸ ꓘꓶꓽ ꓟ ꓘꓪ ꓐꓯ ꓪꓴ-ꓢ ꓠꓲ ꓠꓽ ꓮ ꓡꓲ ꓐꓯ ꓡꓳ ꓬꓲ ꓟꓽ ꓢꓷ꓿ ꓥꓪ ꓠꓴꓽ ꓔꓯ ꓛꓬ ꓡ ꓢꓴ ꓔꓯ ꓥꓪ ꓠꓴꓽ ꓖꓼ ꓖꓶ ꓟ ꓡꓰ ꓐꓰ ꓠꓴ ꓡꓰ ꓥꓪ ꓠꓴꓽ ꓛꓬ ꓗꓷ ꓟ ꓖꓼ ꓖꓶ ꓡꓯ ꓘꓳ꓿ ꓬꓰ-ꓢꓴ ꓠꓲ ꓠꓽ ꓕꓱ ꓡꓱ ꓟꓸ ꓦ ꓪ꓿ ꓪꓴꓸ ꓔꓯ ꓣꓳ ꓠꓬꓲ ꓙꓲ ꓙꓲ ꓠꓲꓹ ꓔꓳ ꓠꓬꓹ ꓢꓲ ꓠꓲꓹ ꓟ ꓗꓷ ꓠꓬꓹ ꓢꓲ ꓪꓴꓸ ꓘꓶꓽ ꓟ ꓡꓰ ꓘꓴ ꓐꓯ ꓗꓶꓸ ꓟ ꓪꓴ-ꓢ ꓟꓲꓽ ꓙꓬ ꓗꓪ ꓗꓶꓸ ꓘꓳ ꓟꓽ ꓓ꓿ ꓪꓴꓸ ꓠꓬꓲ ꓪꓴꓸ ꓡꓰ ꓘꓴ ꓐ ꓡ ꓠꓹ ꓟ ꓠꓴ ꓪꓽ ꓟꓲ ꓠꓯ ꓗꓪ ꓢꓯꓸ ꓔꓯꓹ ꓕꓯ ꓕꓲ ꓣꓳ ꓛꓳ ꓕꓲ ꓣꓳ ꓖꓼ ꓖꓶ ꓡꓯꓽ ꓘꓳ ꓠꓹ ꓟ ꓕꓱ ꓟ ꓠꓬ ꓮꓽ ꓘꓶꓸ ꓣꓳ ꓚꓲ ꓥ꓿ ꓪꓴꓸ ꓕꓯ 6 ꓕꓱ 14 ꓝꓲꓸ ꓠꓯꓸꓼ ꓗꓪ ꓐꓯ ꓕꓯ ꓠꓬ ꓕꓱ ꓡꓱ ꓐꓯˍ ꓥ꓿ ꓠꓴ ꓪꓽ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓕꓯꓽ ꓢꓲ ꓗꓪ ꓥꓪ ꓐꓹ ꓐ ꓟꓲ ꓠꓴ ꓪꓽ ꓔꓯ ꓟꓽ ꓖꓼ ꓖꓶ ꓡ꓿ ꓪꓴꓸ ꓠꓬꓲ ꓕꓽ ꓠꓲ ꓠꓲꓽ ꓟ ꓓꓵꓽ ꓡ ꓟꓽ ꓠꓺ ꓡꓰ꓿ ꓣꓳ ꓕꓲ ꓣꓳ ꓛꓳꓽ ꓕꓲ ꓣꓳ ꓖꓼ ꓖꓶ ꓡꓯꓽ ꓘꓳ ꓠꓬꓲ ꓕꓽ ꓠꓲꓽ ꓟ ꓓꓵꓽ ꓡ ꓟꓽ ꓠ꓿ ꓖꓳ ꓡꓱ ꓠꓬꓲ ꓠꓲꓽ ꓒꓲꓼ ꓞꓲ ꓓꓴ ꓕꓱ ꓟ ꓠꓬ ꓕꓱ ꓡꓱ ꓗꓹ ꓐꓷ꓿ ꓖꓳ ꓟ ꓡꓰ ꓟꓽ ꓞꓲ ꓣꓳ ꓠꓯꓸꓼ ꓗꓪ ꓙꓲ-ꓢꓴ ꓬꓲ ꓫꓱꓹ ꓣꓳ-ꓟ ꓕꓳ 13 ꓕꓱ 14 ꓝꓲꓸ ꓗꓪ ꓐꓯˍ ꓟ ꓡꓰ ꓐꓰ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪ ꓟ ꓡꓰ ꓐꓰ ꓖꓪꓽ ꓔ ꓢꓲ ꓧꓪꓽ ꓗꓪ ꓟ ꓦꓯꓸ ꓠꓲꓹ ꓙꓵꓽ ꓟ ꓚꓱꓹ ꓕꓽ ꓫꓬꓹ ꓐꓯ ꓔꓯ ꓪꓴꓸ ꓡꓰ ꓬꓰ-ꓢꓴ ꓔꓯ ꓕꓱ ꓡꓱ ꓐꓰ ꓐꓴ ꓞꓶꓽ ꓖꓪ ꓟ ꓡꓰ ꓐꓰ ꓟꓶ ꓛꓲ ꓖꓪ ꓟ ꓡꓰ ꓐꓰ ꓕꓱ ꓡꓱ ꓖꓪꓽ ꓒꓲ ꓦ ꓕꓯ ꓠꓬ ꓠꓯꓹ ꓓꓵꓽ ꓡ ꓟꓽ ꓠ ꓪ꓿ ꓮꓽ ꓙꓵ ꓡꓱꓸ ꓬꓰ-ꓢꓴ ꓠꓲ ꓞꓲꓽ ꓔ ꓟ ꓑꓶꓸ ꓓꓴ ꓚꓳ ꓡꓳ ꓪꓴ ꓬꓰ-ꓢꓴ ꓡꓰ ꓖꓪꓽ ꓐꓴ ꓞꓶꓽ ꓡꓰ ꓐꓰ ꓣꓳ ꓔꓯ ꓑꓲꓸ ꓔ ꓟ ꓑꓶꓸ ꓓꓴ ꓠꓲꓽ ꓓꓵꓽ ꓡ ꓟꓽ ꓠ꓿ ꓠꓬꓲ ꓟꓲ ꓟꓲ ꓠꓯ ꓕꓱ ꓟ ꓠꓯꓸꓼ ꓗꓪ ꓮꓸ ꓓꓲꓽ ꓣꓳ ꓚꓲˍ ꓟ ꓠꓬ ꓪꓴ-ꓢ ꓐꓰ ꓠꓲꓽ ꓕꓱ ꓠꓬꓲ ꓟ ꓟ ꓣꓳ ꓞꓳ ꓤ ꓗꓳ ꓡꓳ ꓗꓪ ꓘꓶꓻ ꓡꓶꓽ ꓟ ꓕꓱ ꓟ ꓥꓳ꓿ ꓪꓴ-ꓢ ꓔꓯ ꓠꓬ ꓠꓲꓽ ꓠꓬ ꓧꓪ ꓟꓽ ꓓ꓾ ꓮ ꓡꓲ ꓧꓪ ꓟꓽ ꓓ꓿ ꓖꓳ ꓖꓶ ꓞꓳ ꓤ ꓔꓯ ꓐꓯ ꓠꓬ ꓠꓲꓽ ꓠꓬ ꓧꓪ ꓓꓻ ꓢꓲ ꓥꓳ꓿ ꓖꓳ ꓡꓱ ꓥ ꓟꓲ ꓬꓰ-ꓢꓴ ꓙꓲ-ꓢꓴ ꓟꓲ ꓗꓪ ꓐꓰ ꓠꓬ ꓠꓲꓽ ꓠꓬ ꓛꓲ ꓬꓰ ꓥꓳ꓿ ꓠꓯꓹ ꓓꓵꓽ ꓡ ꓟꓽ ꓠ꓿ ꓖꓳ ꓡꓱ ꓥ ꓟꓲ ꓬꓰ-ꓢꓴ ꓟꓬꓱ ꓗꓪ ꓐꓰ ꓟꓽ ꓥ ꓠꓬ ꓬꓰ-ꓢꓴ ꓗꓪ ꓐꓰ ꓟꓽ ꓥ ꓠꓬ ꓠꓲꓽ ꓔꓯ ꓧꓪꓸ ꓘꓴ ꓢꓴ ꓮꓽ ꓟ ꓡꓰ ꓟꓽ ꓙꓳ꓿ ꓠꓬꓲ ꓮꓽ ꓘꓶꓹ ꓪꓴꓽˍ ꓟ ꓠꓬ ꓪꓴꓸ ꓖꓶ ꓠꓲꓽ ꓔꓯ ꓠꓬ ꓪꓴ-ꓢ ꓠꓲ ꓚꓰꓼ ꓔ ꓥ꓿ ꓖꓳ ꓡꓱ ꓥ ꓟꓲ ꓟꓲ ꓠꓯ ꓕꓱ ꓟ ꓠꓯꓸꓼ ꓗꓪ ꓞꓳ ꓤ ꓓꓯꓽ ꓢꓲ ꓪꓽ ꓠꓬꓲˍ ꓟ ꓠꓲꓽ ꓕꓲ ꓟ ꓪꓴ-ꓢ ꓕꓲ ꓟ꓿ ꓖꓳ ꓡꓱ ꓖꓶ ꓪꓴ-ꓢ ꓠꓽ ꓚꓰꓼ ꓢꓴ ꓣꓳ ꓔꓯ ꓠꓲꓹ ꓠꓵ ꓢꓴ ꓣꓳ ꓐꓱ ꓫꓵꓻ ꓙ ꓢꓴ ꓣꓳ ꓮ ꓐ꓿ ꓖꓳ ꓡꓱ ꓖꓶ ꓠꓲꓽ ꓔꓯ ꓖꓶ ꓪꓴ-ꓢ ꓠꓲ ꓚꓰꓼ ꓚꓰꓼ ꓦ ꓖꓶ ꓬꓲ ꓐꓱ ꓠꓬ ꓙꓳ ꓛꓬꓼ ꓟꓲꓽ ꓗꓪ ꓚꓰꓼ ꓔ ꓟꓸ ꓙꓽ ꓠꓹ ꓟ ꓝꓴꓲ ꓖꓶ ꓠꓹ ꓟ ꓗꓪ ꓚꓰꓼ ꓔ ꓡ ꓞꓳ ꓙꓲ ꓖꓴ ꓕꓱ ꓟ ꓠꓬ ꓛꓬꓼ ꓟꓲꓽ ꓗꓪ ꓥ ꓡ ꓟꓴꓽ ꓗꓪ ꓗꓪ ꓥ ꓡ ꓕꓲ ꓠꓬꓲ ꓒꓲꓼ ꓐꓰ ꓙꓳ ꓧꓪ ꓗꓴ ꓓꓵ ꓕꓱ ꓟ ꓫꓵꓻ ꓡ ꓓ ꓠꓽ ꓪꓴꓸ ꓠꓬꓲ ꓒꓲꓼ ꓥꓳ꓿ ꓪꓴꓸ ꓟ ꓓꓯꓽ ꓢ ꓖꓰ ꓓꓴ ꓟꓽ ꓙꓳ꓿ ꓖꓳ ꓡꓱ ꓗꓹ ꓟ ꓑꓶꓸ ꓓꓴ ꓣꓳ ꓮꓽ ꓘꓶꓹ ꓧꓪꓸ ꓛꓲ ꓢꓲ ꓠꓲ ꓦꓬꓼ ꓙꓳ ꓠꓬꓲ ꓙꓳ ꓕꓯ ꓣꓳ ꓙ ꓖꓴ ꓔ ꓠꓽ ꓔ ꓥ꓿ ꓪꓴꓸ ꓡꓰ ꓢꓯꓼ ꓟꓬ ꓟ ꓞꓷꓹ ꓡ ꓕꓽ ꓥꓪ ꓠꓴꓽ ꓟ ꓖ ꓕꓲ ꓧꓪꓹ ꓞꓷꓹ ꓢꓲ ꓠꓲ ꓮ ꓠꓯ ꓕꓲ ꓑꓹ ꓠꓽ ꓫꓵꓽ ꓫꓵꓽ ꓡꓳꓹ ꓬꓯꓼ ꓠꓲ ꓟꓴꓽ ꓗꓪ ꓝꓲ ꓓꓴ ꓟ ꓬꓲ ꓟꓽ ꓟꓳꓻ ꓡ꓾ ꓠꓲꓽ ꓟ ꓬꓲ ꓟꓽ ꓟꓳꓻ ꓡ꓿ ꓮꓸ ꓫꓵ ꓕꓲ ꓗ ꓬꓯꓼ ꓠꓵ ꓥ ꓠꓽ ꓮ ꓡꓲ ꓗꓪ ꓙꓰ ꓡ ꓟꓲ ꓐꓯ ꓠꓴ ꓬꓲ ꓕꓱ ꓡꓱ ꓓꓵꓽ ꓙꓽ ꓔꓬ ꓣꓳ꓿ ꓥ ꓠꓽ ꓟ ꓫꓵꓻ ꓡ ꓡ꓿ ꓪꓴ-ꓢ ꓟꓸ ꓒ ꓐꓴ ꓠꓲ ꓟꓸ ꓔ ꓕꓽ ꓟꓴꓽ ꓗꓪ ꓝꓲ ꓓꓴ ꓣꓳ ꓡ ꓐꓯ ꓟꓯ ꓟꓴꓽ ꓗꓪ ꓝꓲ ꓓꓴ ꓟꓽ ꓣꓳ ꓡ꓿ ꓟꓴꓽ ꓗꓪ ꓝꓲ ꓓꓴ ꓟꓽ ꓡ ꓐꓯ ꓖꓶ ꓠꓲꓽ ꓔꓬ ꓡ ꓓꓴ ꓟꓯ ꓠꓲꓽ ꓖꓶ ꓟꓽ ꓡ ꓐꓯ꓿ ꓮ ꓕꓽ ꓪꓴꓸ ꓡꓰ ꓟꓽ ꓫꓵ ꓡ ꓓꓴ ꓣꓳ ꓫꓬꓼ ꓠꓯ ꓪꓴꓸ ꓡꓰ ꓢꓯꓸ ꓡ ꓓꓴ ꓬꓰ ꓟ ꓗꓴꓸ ꓓꓴ ꓬꓲ ꓔꓯ ꓟꓽ ꓣꓳ ꓡꓳ ꓠꓬꓲ꓿ ꓪꓴꓸ ꓡꓰ ꓔꓳꓸ ꓬꓯꓼ ꓠꓯ ꓣꓳ ꓢꓯꓼ ꓟꓬ ꓟ ꓞꓷꓹ ꓡ ꓕꓽ ꓠꓽ ꓠꓲ ꓮ ꓡꓲ ꓐꓯ ꓖꓶ ꓠꓲꓽ ꓟꓽ ꓥ ꓠꓬꓲ ꓟꓴꓽ ꓗꓪ ꓝꓲ ꓓꓴ ꓕꓲ ꓠꓬꓲ ꓟ ꓪ ꓕꓲ ꓟ ꓠꓬ ꓕꓲ ꓫꓵꓽ ꓟ ꓡ ꓫꓵꓽ ꓥꓳ꓿ ꓟꓴꓽ ꓗꓪ ꓝꓲ ꓓꓴ ꓡ ꓥꓳ ꓐꓯ ꓠꓬ ꓪꓴꓸ ꓐꓯ ꓠꓬ ꓗꓹ ꓛꓲ ꓓꓴ ꓥ ꓪ꓿ ꓠꓲꓽ ꓟ ꓬꓲ ꓛꓲ ꓔ ꓔꓳ ꓬꓲ ꓠꓬ ꓢꓶ ꓠꓬ ꓒꓴ ꓡꓰ ꓡ ꓥꓳ ꓐꓯ ꓠꓽ ꓠꓲ ꓪꓴꓸ ꓑ ꓠꓽ ꓮ ꓡꓲ ꓙꓳ ꓡꓰ ꓮ ꓔꓳ ꓙꓳ꓾ ꓮ ꓡꓲ ꓐꓯ ꓡꓰ ꓮ ꓔꓳ ꓐꓯ ꓗꓹ ꓠꓬ ꓪꓴꓸ ꓗꓹ ꓟ ꓑꓶꓸ ꓓꓴ ꓠꓬꓲꓸ ꓟꓲ ꓙꓳ ꓪꓴ-ꓢ ꓤ ꓠꓱ ꓐꓳ ꓕꓲ ꓡꓰ ꓢ ꓠꓬꓲ ꓟꓶ ꓘꓶꓽ ꓗꓪ ꓥ ꓟꓲ ꓛꓳ ꓠꓬꓲ ꓟꓶ ꓘꓶꓽ ꓗꓪ ꓥ ꓟꓲ ꓶꓼ ꓤ ꓗꓪ ꓐꓰ ꓡ ꓢꓴ ꓡ꓾ ꓑ ꓕꓲ ꓗꓪ ꓐꓰ ꓡ ꓢꓴ ꓡ꓾ ꓕꓱ ꓡꓱ ꓡ ꓢꓲ ꓠꓲ ꓟꓸ ꓟꓲ ꓕꓱ ꓡꓱ ꓠ ꓠꓹ ꓠꓹ ꓟ ꓕꓱ ꓟ ꓠꓽ ꓣꓳ ꓠꓬꓲ ꓗꓪ ꓙꓰ ꓠꓹ ꓟ ꓐꓱ ꓬꓲ ꓚꓱꓹ ꓦ ꓜꓽ ꓓꓴ ꓜꓽ ꓐꓴ ꓦ ꓜꓽ ꓢꓲ ꓙꓰ ꓘꓴꓽ ꓥꓳ ꓠꓽ ꓥ꓿ ꓪꓴ-ꓢ ꓐꓯ ꓘꓶ ꓟꓽ ꓜꓽ ꓕꓽ ꓪꓴ-ꓢ ꓚꓱꓹ ꓗꓪ ꓫꓱꓽ ꓟꓽ ꓘꓴ꓿ ꓪꓴ-ꓢ ꓐꓰ ꓪꓽ ꓘꓴ ꓬꓲ ꓗꓪ ꓖꓴ ꓟꓽ ꓙꓰ ꓦ ꓐ ꓕꓲ ꓠꓬꓲ ꓟ ꓛꓲ ꓘꓶꓹ ꓶꓻ ꓕꓯ ꓜꓽ ꓠꓬꓲ ꓫꓵꓽ ꓠꓬꓲ ꓟ ꓘꓶꓹ ꓓꓵꓽ ꓡ ꓕꓯ ꓥ꓿ ꓣꓳ ꓖꓶ ꓗꓪ ꓔ ꓗꓽ ꓖꓰ ꓢꓲ ꓠ ꓠꓹ ꓗꓽ ꓖꓰ ꓢꓲ ꓠꓲ ꓣꓳ ꓖꓶ ꓝꓴꓲ ꓗꓪ ꓓꓵꓽ ꓡ꓿ ꓖꓳ ꓡꓱ ꓥ ꓟꓲ ꓪꓴ-ꓢ ꓠꓯꓸꓼ ꓗꓪ ꓕꓱ ꓡꓱ ꓔꓬ ꓕꓯ ꓜꓽ ꓠꓬꓲ ꓢꓴ ꓖꓶ ꓮꓽ ꓘꓶꓸ ꓜꓽ ꓠꓬꓲ ꓗꓸ ꓟꓽ ꓘꓳꓹ ꓬꓯꓼ ꓠꓯ ꓪꓴ-ꓢ ꓥ ꓟꓲ ꓬꓲ ꓡꓲꓽ ꓡꓳꓸ ꓙ ꓝꓲˍ ꓟ ꓟꓴꓽ ꓗꓪ ꓝꓲ ꓓꓴ ꓥ ꓟꓲ ꓣꓳ ꓐꓰ ꓕꓲ ꓡꓱ ꓔꓬ ꓟ ꓑꓶꓸ ꓓꓴ ꓠꓲꓽ ꓘꓶꓻ ꓡ ꓟꓽ ꓠ꓿ ꓖꓳ ꓡꓱ ꓥ ꓟꓲ ꓪꓴ-ꓢ ꓐꓯ ꓘꓶ ꓜꓽ ꓓꓴ ꓗꓪ ꓐꓰ ꓗꓷ ꓶ ꓡꓰ ꓢꓲ ꓶꓼ ꓜ ꓶꓼ ꓜ ꓗꓷ ꓶ ꓡꓰ ꓕꓯ ꓫꓵꓽ ꓠꓬꓲˍ ꓟ ꓗꓪ ꓧꓪꓸ ꓡꓰ ꓟꓽ ꓓ꓿ ꓦ ꓦ ꓗꓹ ꓬꓰ ꓥꓳ ꓡꓯ꓿ ꓪꓴ-ꓢ ꓐꓯ ꓘꓶ ꓗꓪ ꓡꓰ ꓐꓯ ꓔ ꓮ ꓡꓲ ꓬꓲ ꓕꓽ ꓮ ꓡꓲ ꓒꓬꓱꓼ ꓡ ꓠꓲꓽ ꓓꓵꓽ ꓡ ꓒꓲꓼ ꓠꓬ ꓡꓰ ꓥ꓾ ꓠꓲꓽ ꓗꓹ ꓘꓶꓽ ꓝꓲꓸ ꓓꓴ ꓟ ꓠꓬ ꓮꓸ ꓫꓵ ꓟ ꓠꓲ ꓝꓲꓸ ꓠ ꓔ ꓥ꓿ ꓣꓳ ꓟꓽ ꓢꓷꓸ ꓔ ꓠꓲꓽ ꓓꓵꓽ ꓡ ꓕꓽ ꓟꓽ ꓓ ꓥꓳ ꓡꓯ꓿ ꓮ ꓡꓲ ꓗꓹ ꓟ ꓑꓶꓸ ꓓꓴ ꓠꓬꓲꓸ ꓟꓲ ꓟꓶꓽ ꓘꓶꓽ ꓗꓪ ꓙꓻ ꓡꓯꓽ ꓘꓳˍ ꓟ ꓠꓬ ꓠꓲꓽ ꓠꓽ ꓲꓽ ꓡ ꓠꓲꓹ ꓫꓵˍ ꓥ꓾ ꓡ ꓞꓳ ꓗꓳꓸ ꓓꓵꓽ ꓗꓪ ꓔꓲ ꓓꓵꓽ ꓡ ꓠꓲꓹ ꓫꓵˍ ꓥ ꓙꓳ꓿ ꓬꓰ-ꓢꓴ ꓠꓲ ꓟꓸ ꓔ ꓟ ꓠꓬ ꓢꓳ ꓗꓪ ꓥ꓿ ꓖꓳ ꓡꓱ ꓔꓯ ꓓꓵꓽ ꓡ ꓕꓲ ꓠꓬꓲ ꓟ ꓠꓽ ꓠꓲ ꓬꓲ ꓓꓯꓽ ꓢ ꓪꓽ ꓠꓬꓲˍ ꓟ ꓫꓵꓽ ꓟ ꓧꓳꓽ ꓔꓯꓹ ꓡ ꓢꓲꓽ ꓥ ꓐꓯˍ ꓥ꓿ ꓫꓵꓽ ꓟ ꓠꓽ ꓬꓲ ꓐꓲ ꓜꓲꓼ ꓡꓰˍ ꓟ ꓥ ꓪ꓿ ꓮ ꓡꓲ ꓡꓲ ꓡ ꓡ ꓟ ꓬꓴ-ꓓ ꓔꓯ ꓖꓶ ꓫꓵꓽ ꓟ ꓧꓳꓽ ꓔꓯꓹ ꓡ ꓪ꓿ ꓥ ꓟꓲ ꓬꓰ ꓐꓰ ꓢ ꓑꓲꓸ ꓡ ꓔꓯ ꓖꓶ ꓫꓵꓽ ꓟ ꓧꓳꓽ ꓔꓯꓹ ꓡ ꓪ꓿ ꓮ ꓡꓲ ꓡ ꓟ ꓠꓳ ꓖꓳ ꓡꓱ ꓕꓱ ꓡꓱ ꓗꓹ ꓟ ꓡꓰ ꓐꓰ ꓣꓳ ꓥ ꓟꓲ ꓕꓱ ꓡꓱ ꓟꓽ ꓘꓶꓻ ꓡꓰ ꓠꓹ ꓟ ꓪꓴ-ꓢ ꓠꓯꓸꓼ ꓗꓪ ꓪꓰ ꓐꓯ ꓘꓶ ꓠ ꓠꓹ ꓢꓲ ꓣꓳ ꓧꓪꓸ ꓛꓲ ꓔꓳ ꓬꓲ ꓡꓯ ꓐꓯ ꓠꓬꓲ ꓣꓳ ꓠꓬ ꓙ ꓣꓳ ꓟ ꓠꓲꓹ ꓟ ꓪꓴ-ꓢ ꓐꓯ ꓘꓶ ꓡꓰ ꓣꓳ ꓠꓯꓸꓼ ꓗꓪ ꓙꓳ ꓝꓲ ꓬꓰ-ꓢꓴ ꓔꓯ ꓠꓽ ꓐꓴ ꓞꓲꓼ ꓡꓰ ꓐꓰ ꓮ ꓕꓯ ꓟꓲ ꓬꓰ-ꓢꓴ ꓔꓯ ꓗꓪ ꓕꓲ ꓔ ꓙ ꓣꓳ ꓢꓲ ꓕꓲ ꓣꓳ ꓛꓳ ꓕꓲ ꓣꓳ ꓖ ꓖꓶ ꓡꓯꓽ ꓘꓳ ꓟ ꓠꓲꓹ ꓟ ꓠꓬ ꓮ ꓕꓯ ꓥ ꓟꓲ ꓒ ꓐꓲ ꓙꓳ ꓠꓬ ꓠꓲꓽ ꓠꓬ ꓓꓵꓽ ꓡ ꓟꓽ ꓓ꓿ ꓟꓽ ꓥ ꓢꓲ ꓠꓲ ꓠꓲꓽ ꓓꓵꓽ ꓡ ꓠꓹ ꓟ ꓗꓳ ꓗꓳ ꓢꓲ ꓬꓲ ꓗꓹ ꓦꓯꓸ ꓠꓲꓹ ꓙꓵꓽ ꓟꓲ ꓓꓳꓽ ꓗꓪ ꓗꓹ ꓥꓳ ꓐꓯ ꓠꓬꓲ ꓡ ꓥ꓿ ꓪꓴꓸ ꓡꓰ ꓕꓽ ꓗꓷ ꓡꓰ ꓝꓲ ꓡꓯꓸ ꓐꓰ ꓪꓴꓸ ꓡꓯꓽ ꓗꓪ ꓟ ꓐꓯ ꓘꓶ ꓠꓲꓹ ꓟꓲ ꓕꓲ ꓗꓪ ꓛꓲ ꓥ ꓪ꓿